ꓓ-ꓪꓴ ꓠꓯ ꓪꓴ-ꓢ ꓔꓯ ꓫꓸ ꓟꓳ ꓟꓽ ꓥ꓿ ꓠꓲꓹ ꓟꓲ ꓠꓽ ꓢ ꓠꓲ ꓟꓶꓽ ꓘꓶꓽ ꓝꓲꓸ ꓗꓪ ꓥ ꓟꓲ ꓣꓳ ꓔꓱ ꓗꓪ ꓔꓬ ꓢꓴ ꓥ ꓠꓯ ꓦꓲ ꓘꓴꓽ ꓗꓪ ꓔꓬ ꓢꓲ ꓠꓽ ꓠ ꓔꓬ ꓢꓴ ꓮꓽ ꓙꓵ ꓢꓴ ꓔꓯ ꓥ ꓟꓲ ꓠꓲꓹ ꓟꓲ ꓕꓱ ꓕꓲ ꓑꓹ ꓕꓱ ꓗꓪ ꓐꓰ ꓮꓽ ꓙꓵ ꓢꓴ ꓔꓯ ꓧꓪꓸ ꓧꓪ ꓐꓰ ꓐꓯ ꓩꓴ ꓡ ꓡꓳ꓿ ꓣꓳ ꓠꓯꓸ ꓗꓪ ꓔꓳꓹ ꓙꓳ ꓡ ꓟ ꓫꓵꓽ ꓪꓴ ꓘꓶꓻ ꓡꓶꓽ ꓓꓴ ꓕꓲ ꓫꓵꓽ ꓫꓵꓽ ꓡꓰ ꓔꓳꓹ ꓙꓳ ꓡ ꓟ ꓕꓲ ꓟ ꓠꓲ ꓬꓲ ꓑꓶꓸ ꓠꓽ ꓠꓲ ꓮꓸ ꓫꓵ ꓥ ꓐꓰ ꓢꓲ ꓠꓲ ꓟ ꓥ ꓬꓲ ꓕꓲ ꓟꓳ ꓬꓲ ꓑꓶꓸ ꓐꓯ ꓟ ꓗꓪ ꓬꓲ ꓕꓲ ꓟꓳ ꓕꓲ ꓡꓰ ꓐꓰ ꓗꓷ ꓢꓲ ꓠꓲ ꓮ ꓠꓱ ꓗꓪ ꓥꓳ ꓡꓰ ꓙꓳ ꓢꓲ ꓫꓬ ꓕꓲ ꓗꓪ ꓙꓳ ꓟ ꓮ ꓠꓱ ꓗꓪ ꓟ ꓡ ꓞꓳ ꓐꓴ ꓥꓳ ꓡꓰ ꓬꓲ ꓪꓽ ꓔꓳꓹ ꓙꓳ ꓗꓷ ꓟ ꓫꓵꓽ ꓐꓴ ꓕꓲ ꓫꓵꓽ ꓕꓲ ꓫꓵꓽ ꓔꓳꓹ ꓙꓳ ꓟ ꓕꓲ ꓟ ꓠꓬ ꓬꓲ ꓑꓶꓸ ꓠꓬ ꓮ ꓡꓲ ꓫꓵꓽ ꓥ ꓐꓯ ꓟ ꓗꓪ ꓐꓰ ꓥꓪ ꓘꓶꓽ ꓗꓪ ꓐꓰ ꓮꓽ ꓙꓵ ꓢꓴ ꓔꓯ ꓕꓱ ꓐꓰ ꓙꓻ ꓡꓯꓽ ꓘꓳ ꓠꓲꓹ ꓫꓵ ꓟ ꓥ ꓡꓳ꓿ ꓬꓲ ꓪꓴꓸ ꓕꓲ ꓘꓶꓽ ꓧꓹ ꓙꓰ ꓠ ꓗꓷ ꓡꓰ ꓟ ꓬꓲ ꓑꓶꓸ ꓐꓯ ꓟ ꓗꓪ ꓐꓰ ꓬꓲ ꓚꓰ ꓬꓲ ꓪꓴꓸ ꓕꓳ 3 ꓕꓱ 23 ꓝꓲꓸ ꓗꓪ ꓐꓰ ꓟ ꓥ꓿ ꓮ ꓡꓲ ꓫꓵꓽ ꓕꓲ ꓣꓳ ꓔꓯ ꓟꓳꓻ ꓐꓯ ꓕꓯ ꓥꓳ ꓡꓰ ꓮꓸ ꓓꓯ ꓐꓰ ꓬꓲ-ꓪ ꓔꓯ ꓡꓳꓸ ꓟꓳꓻ ꓪ ꓓꓻ꓿ ꓪꓴ-ꓢ ꓡꓰ ꓟꓴꓽ ꓗꓪ ꓟꓲ ꓠꓯ ꓕꓱ ꓟ ꓔꓯ ꓚꓰꓼ ꓓꓳ ꓡꓰ ꓗꓸ ꓠꓯ ꓥꓳ ꓡꓰ ꓬꓲ-ꓪ ꓔꓯ ꓮꓸ ꓓꓲꓽ ꓗꓹ ꓛꓲ ꓟ ꓬꓲ ꓓꓵꓽ ꓐꓰ ꓘꓴ ꓠꓯꓸ ꓗꓪ ꓔꓬ ꓝꓲ ꓟ ꓥ꓿ ꓮꓸ ꓫꓵ ꓙꓽ ꓠꓲꓹ ꓫꓸ ꓮꓸ ꓫꓵ ꓙꓽ ꓠꓲꓹ ꓫꓸ ꓡꓰ ꓪ ꓙꓽ ꓙꓴꓽ ꓤ ꓔ ꓔꓯ ꓫꓬꓹ ꓫꓵ ꓫꓬꓹ ꓙꓰ ꓔ ꓔꓯ ꓥꓳ ꓡꓰ ꓗꓹ ꓗꓹ ꓛꓲ ꓛꓲ ꓕꓲ ꓠꓲ ꓕꓲ ꓠꓲ ꓪꓴ-ꓢ ꓐꓰ ꓕꓲ ꓡꓲ ꓐꓰ ꓢꓲ ꓡꓲ ꓤ ꓐꓰ ꓪꓴ-ꓢ ꓐꓰ ꓕꓲ ꓐꓰ ꓔꓬ ꓟ ꓡꓳ꓿ ꓖꓳ ꓡꓱ ꓐꓯ ꓥ ꓟꓲ ꓪꓴ-ꓢ ꓬꓲ ꓪꓽ ꓔꓯ ꓐꓱ ꓔꓱꓹ ꓫꓵ ꓗꓪ ꓙꓳ ꓟ ꓢꓲ ꓠꓲ ꓢꓲ ꓜꓲ ꓕꓲ ꓟ ꓔꓯ ꓕ ꓙ ꓟ ꓐꓰ ꓐꓯ ꓔ ꓟ ꓔꓯ ꓬꓲ ꓪꓽ ꓠꓬꓲ ꓥꓳ ꓡꓰ ꓪꓴ-ꓢ ꓐꓯ ꓗꓷ ꓔꓯ ꓟꓽ ꓠ ꓡꓳ ꓡꓳ꓿ ꓬꓲ ꓪꓽ ꓔꓯ ꓗꓷ ꓡ ꓢꓴ ꓗꓷ ꓒꓬꓹ ꓢꓴ ꓢ ꓓꓯ ꓐꓯ ꓗꓷ ꓔꓯ ꓠ ꓡꓳ ꓢꓲ ꓠꓲ ꓕ ꓙ ꓐꓯ ꓟ ꓔꓯ ꓙ ꓗꓷ ꓕꓯ ꓠꓽ ꓠꓲ ꓮ ꓡꓲ ꓗꓷ ꓬꓰ ꓗꓹ ꓛꓲ ꓟ ꓬꓲ ꓓꓵꓽ ꓐꓱ ꓗꓪ ꓪꓴ-ꓢ ꓐꓰ ꓕꓲ ꓠꓲꓹ ꓕꓲ ꓪꓽ ꓕꓲ ꓡꓰ ꓕꓲ ꓐꓰ ꓗꓹ ꓗꓹ ꓛꓲ ꓛꓲ ꓔꓬ ꓟ ꓗꓪ ꓐꓰ ꓧꓹ ꓙꓰ ꓓꓳ ꓙꓰ ꓠ ꓗꓷ ꓡꓰ ꓟ ꓔꓯ ꓣꓳ ꓡꓳꓸ ꓟꓳ ꓪ ꓓ꓿ ꓕꓱ ꓟ ꓡꓰ ꓐꓰ ꓣꓳ ꓠꓲꓹ ꓟꓲ ꓪꓽ ꓙꓵ ꓪꓽ ꓐꓽ ꓗꓪ ꓔꓬ ꓢꓴ ꓟꓽ ꓐꓯ ꓥ ꓣꓳ ꓡꓳ ꓒꓱ ꓗꓪ ꓔꓬ ꓢꓴ ꓥꓳ ꓡꓰ ꓟꓽ ꓙꓲ ꓫꓵ ꓜꓽ ꓓꓴ ꓥꓳ ꓡꓰ ꓬꓲ ꓒꓶꓽ ꓙꓳ ꓕꓲ ꓫꓵ ꓫꓵ ꓙꓳ ꓬꓲ ꓫꓵꓽ ꓙꓰ ꓟꓽ ꓙꓲ ꓫꓵ ꓜꓽ ꓓꓴ ꓙꓳ ꓖꓳ ꓓꓱ ꓐꓬ ꓡꓰ ꓓꓴ ꓠꓯ ꓜꓽ ꓓꓴ ꓬꓲ ꓫꓵꓽ ꓙꓰ ꓮꓽ ꓟꓬꓹ ꓙꓳ꓿ ꓮ ꓐ ꓟ ꓠꓲ ꓥ ꓤ ꓥ ꓤ ꓐꓴ ꓕꓱ ꓟ ꓠꓲ ꓕꓽ ꓙꓽ ꓟ ꓕꓱ ꓟ ꓠꓲ ꓟꓽ ꓙꓲ ꓟ ꓐꓰ ꓕꓲ ꓐꓯ ꓖꓶ ꓠꓲ ꓥꓳ ꓡꓰ ꓜꓽ ꓠꓲꓹ ꓫꓵ ꓟ ꓥꓳ ꓡꓰ ꓫꓳꓽ ꓠꓲꓹ ꓠꓲꓹ ꓫꓵ ꓟ ꓕꓲ ꓠꓲꓹ ꓟ ꓙꓳ ꓕꓽ ꓥꓳ ꓡꓰ ꓕꓽ ꓜꓽ ꓐꓯ ꓟ ꓔꓯ ꓥ ꓟꓲ ꓜꓽ ꓗꓷ ꓕꓽ ꓫꓳꓽ ꓠꓲꓹ ꓐꓯ ꓟ ꓔꓯ ꓥ ꓟꓲ ꓫꓳꓽ ꓠꓲꓹ ꓕꓽ ꓠꓶꓽ ꓐꓯ ꓟ ꓔꓯ ꓥ ꓟꓲ ꓠꓶꓽ ꓗꓷ ꓕꓯ ꓠꓲ ꓬꓲ ꓟꓶ ꓕꓽ ꓡꓰ ꓗꓷ ꓬꓰ ꓠꓽ ꓟꓽ ꓠ ꓬꓰ ꓜꓽ ꓓꓴ ꓟꓽ ꓙꓳ ꓠꓲ ꓔꓯꓹ ꓟꓽ ꓓ ꓣꓳ ꓦꓲ ꓘꓴꓽ ꓗꓪ ꓟ ꓙꓳ ꓟ ꓒꓴ ꓥ ꓟꓲ ꓟꓽ ꓙꓳ ꓗꓷ ꓕꓯ ꓠꓲ ꓒ ꓕꓲ ꓒ ꓠꓴꓽ ꓗꓪ ꓢꓴ ꓦꓲ ꓗꓪ ꓥꓳ ꓡꓰ ꓢꓴ ꓮꓸ ꓧꓹ ꓘꓴꓽ ꓢꓴ ꓮꓸ ꓪꓯꓼ ꓘꓴꓽ ꓢꓴ ꓙ ꓒꓴ ꓘꓴꓽ ꓢꓲ ꓠꓲ ꓕꓲ ꓑ ꓢꓲ ꓠꓲ ꓕꓲ ꓪꓴꓽ ꓢꓲ ꓠꓲ ꓬꓲ ꓜꓽ ꓠꓲꓹ ꓫꓵ ꓟ ꓟꓽ ꓙꓲˍ ꓟ ꓠꓯ ꓞꓲꓼ ꓕꓲ ꓔꓶ ꓪꓴꓻ ꓜꓽ ꓗꓷ ꓕꓯ ꓠꓲꓹ ꓬꓲ ꓟꓶꓽ ꓗꓪ ꓠꓬ ꓡꓰ ꓗꓷ ꓬꓰ꓿ ꓢꓴ ꓡꓰ ꓪꓽ ꓗꓳ ꓡ ꓠꓴ ꓤ ꓕꓱ ꓟ ꓠꓽ ꓕꓲ ꓡꓲ ꓔ ꓐ꓾ ꓠꓴ ꓤ ꓠꓽ ꓕꓲ ꓕꓲ ꓔ ꓢꓲ ꓢꓴ ꓠꓲ ꓕꓲ ꓪꓽ ꓗꓳ ꓡ ꓕꓯ ꓬꓲ ꓠꓽ ꓠꓲ ꓦꓲ ꓘꓴꓽ ꓗꓪ ꓮ ꓐꓽˍ ꓟ ꓔꓯ ꓔꓲ ꓥ ꓟꓲ ꓔꓬ ꓟꓽ ꓪ ꓬꓰ ꓟꓽ ꓥ꓿ ꓧꓹ ꓙꓰ ꓠ ꓗꓷ ꓡꓰ ꓟ ꓔꓯ ꓣꓳ ꓡꓳꓸ ꓟꓳ ꓪ ꓓ꓿ ꓕꓲ ꓐꓱ ꓠꓯ ꓟꓯꓼ ꓒ ꓡꓰ ꓛꓳ ꓡ ꓟ ꓔꓯ ꓜꓴ ꓢꓲ ꓛꓳ ꓧꓹ ꓗꓪ ꓥ ꓟꓲ ꓔꓬ ꓟꓽ ꓐ ꓡ ꓥꓳ ꓡꓰ꓿ ꓪꓽ ꓙꓲ ꓮ ꓡꓲ ꓛꓲ ꓗꓪ ꓥꓳ ꓡꓰ ꓘꓰꓹ ꓑꓬ ꓔꓬ ꓠ ꓗꓷ ꓡꓰ ꓟ ꓔꓯ ꓣꓳ ꓡꓳꓸ ꓟꓳ ꓪ ꓓ꓿ ꓝꓮꓲ ꓠꓱꓸ ꓐꓯ ꓔꓯ ꓕꓲ ꓣꓳ ꓠꓯ ꓮ ꓠꓴ ꓗꓪ ꓟ ꓬ-ꓗꓴ ꓥꓳ ꓡꓰ ꓬ-ꓗꓴ ꓔꓯ ꓥ ꓟꓲ ꓣꓳ ꓮ ꓡꓲ ꓐꓰ ꓡꓳꓸ ꓟ ꓪ ꓓ꓿ ꓬ-ꓗꓴ ꓠꓽ ꓠꓲ ꓬꓲ ꓮ ꓬꓲ ꓬꓲ-ꓢꓳ ꓥꓳ ꓡꓰ ꓬꓲ-ꓢꓳ ꓤ ꓪꓴꓽ ꓙꓵꓽ ꓪ ꓕꓱ ꓟ ꓔꓯ ꓬꓲ ꓠꓽ ꓠꓲ ꓦꓴ ꓗꓷ ꓦꓴ ꓗꓷ ꓥꓳ ꓡꓰ ꓦꓴ ꓟ ꓡꓰ ꓟꓽ ꓞꓲ ꓬꓲ ꓐꓹ ꓐ ꓡꓰ ꓬꓲ ꓬꓲ ꓔꓯ ꓶꓼ ꓥꓳ ꓙꓱ ꓘꓶ ꓶꓼ ꓥꓳ ꓙꓱ ꓖꓶ ꓥ ꓐꓯ ꓟ ꓔꓯ ꓕꓱ ꓟ ꓔꓯ ꓥ ꓟꓲ ꓬꓲ ꓡꓰ ꓦꓴ ꓢꓲ ꓠꓲ ꓬꓲ ꓬꓲ ꓬꓲ-ꓢꓳ ꓪ ꓡꓰ ꓗꓷ ꓢꓲ ꓠꓲ ꓬꓲ ꓐꓹ ꓐ ꓶꓼ ꓥꓳ ꓙꓱ ꓘꓶ ꓕꓱ ꓟ ꓔꓯ ꓬꓲ ꓠꓲ ꓦꓴ ꓬꓲ ꓢꓲ ꓠꓲ ꓕꓲ ꓐꓰ ꓦꓴ ꓔꓯꓹ ꓟ ꓔꓯ ꓡꓳꓸ ꓟꓳ ꓓ꓿ ꓪꓴꓸ ꓕꓽ ꓬꓲ ꓡꓰ ꓦꓴ ꓔꓯꓹ ꓕꓽ ꓠꓲ ꓮ ꓡꓲ ꓗꓷ ꓬꓰ ꓬꓲ ꓥ ꓟꓲ ꓦꓲ ꓘꓴꓽ ꓗꓪ ꓔꓯꓹ ꓟ ꓠꓽ ꓬꓳ ꓥ꓿ ꓬꓲ ꓮ ꓐ ꓬꓲ ꓮ ꓗꓳ ꓬꓲ ꓟꓹ ꓟ ꓪꓴꓽ ꓗꓪ ꓐꓰ ꓘꓰꓽ ꓢꓲ ꓠꓲ ꓧꓹ ꓓꓳ ꓡ ꓠ ꓗꓷ ꓟ ꓔꓯ ꓡꓳꓸ ꓟꓳ ꓣꓳ ꓡꓳꓸ ꓟꓳ ꓪ ꓓ꓿ ꓬꓲ ꓮ ꓪꓴ ꓡ ꓑ ꓠ ꓚ ꓖꓰ ꓢꓲ ꓠꓲ ꓥꓳ ꓡꓰ ꓢꓴ ꓬꓲ ꓮ ꓪꓴ ꓡ ꓑ ꓠ ꓚꓳ ꓑꓸ ꓪ ꓡꓰ ꓟꓲ ꓬꓰ ꓠ ꓗꓷ ꓟ ꓔꓯ ꓣꓳ ꓡꓳꓸ ꓟꓳ ꓪ ꓓ ꓡꓳ ꓟ ꓥ꓿ ꓖꓳ ꓟ ꓑꓶꓸ ꓓꓴ ꓮꓸ ꓓꓯ ꓐꓰ ꓮꓸ ꓓꓯ ꓔ ꓔꓲ ꓥꓳ ꓡꓰ ꓬ-ꓗꓴ ꓕꓲ ꓠꓬꓲ ꓙꓳ ꓗꓪ ꓐꓰ ꓥ ꓟꓲ ꓣꓳ ꓔꓯ ꓥ ꓟꓲ ꓮ ꓡꓲ ꓫꓵ ꓕꓲ ꓟ ꓟꓸ ꓖꓶ ꓡ ꓐꓰ ꓔꓯ ꓣꓳ ꓠꓽ ꓠꓲ ꓪꓴ-ꓢ ꓐꓯ ꓘꓶ ꓔꓯ ꓠꓻ ꓡꓳꓸ ꓢꓲ ꓒꓴ ꓛꓳ ꓢꓲ ꓠꓲ ꓟ ꓥ꓿ ꓢꓴ ꓶ ꓘꓴꓽ ꓙꓽ ꓟꓽ ꓓ ꓢꓴ ꓶ ꓒꓬꓹ ꓙꓽ ꓟꓽ ꓓ ꓟꓯꓸ ꓟ ꓔꓯ ꓣꓳ ꓔꓯ ꓧꓪꓸ ꓛꓲ ꓓꓴ ꓙꓳ ꓟ ꓔꓯ ꓡꓳꓸ ꓟꓳ ꓪ ꓓ ꓡꓳ꓿ ꓠꓲ ꓘꓶꓽ ꓕꓲ ꓘꓶꓽ ꓗꓪ ꓠꓽ ꓠꓲ ꓙꓲ ꓪ ꓙꓲ ꓙꓳˍ ꓟ ꓗꓪ ꓙꓲ ꓟꓽ ꓪ ꓥ꓾ ꓟꓶ ꓪ ꓙꓲ ꓙꓳˍ ꓟ ꓗꓪ ꓟꓽ ꓟꓶˍ ꓟ ꓬꓲ ꓑꓶꓸ ꓐꓯ ꓢꓲ ꓠꓲ ꓥꓪ ꓡꓰ ꓠꓲ ꓘꓶꓽ ꓕꓲ ꓘꓶꓽ ꓗꓪ ꓢꓴ ꓙ ꓡꓯꓽ ꓘꓳ ꓠꓬꓲ ꓫꓸ ꓟ ꓠꓲ ꓑ ꓫꓵꓽ ꓵ ꓕꓳ ꓶ 20 ꓕꓱ 1 ꓝꓲꓸ ꓗꓪ ꓐꓰ 12 ꓝꓲꓸ ꓗꓪ ꓟ ꓔꓯ ꓣꓳ ꓡꓳꓸ ꓟꓳ ꓪ ꓓꓻ ꓡꓳ꓿ ꓮ ꓠꓴ ꓗꓪ ꓟꓳ-ꓫꓲ ꓠꓽ ꓠꓬꓲ ꓥꓳ ꓡꓰ ꓖꓪ ꓪꓽ ꓓꓰ ꓗꓪ ꓛꓲ ꓡ ꓕꓽ ꓟ ꓥ꓿ ꓖꓳ ꓕꓲ ꓟꓴꓽ ꓗꓪ ꓠꓽ ꓠꓲ ꓮꓸ ꓙꓬ ꓟꓽ ꓙꓳ꓿ ꓮꓸ ꓙꓬ ꓓꓳ ꓓꓴ ꓟꓽ ꓙꓳ꓿ ꓙꓴꓽ ꓤ ꓐꓴ ꓥ ꓟꓲ ꓓꓳ ꓓꓴ ꓟꓽ ꓙꓳ꓿ ꓛꓱꓼ ꓡꓱ ꓢꓲ ꓟꓽ ꓙꓳ꓿ ꓢꓲ ꓡꓱ ꓢꓲ ꓟꓽ ꓙꓳ꓿ ꓐꓰ ꓢꓲ ꓠꓲ ꓥ ꓑ ꓫꓬꓼ ꓐꓴ ꓡꓰ ꓟꓳ-ꓫꓲ ꓐꓰ ꓮ ꓣꓱꓽ ꓔꓯ ꓪꓴꓸ ꓡꓰ ꓱꓽ ꓠꓱ ꓢꓲ ꓠꓲ ꓪꓴꓸ ꓡꓰ ꓪꓴ-ꓢ ꓔꓯ ꓮꓽ ꓘꓶꓸ ꓒꓳꓹ ꓔꓳ ꓡ ꓟ ꓔꓯ ꓡꓳꓸ ꓟꓳ ꓪ ꓓꓻ꓿ ꓖꓳ ꓕꓯ ꓪꓴ-ꓢ ꓡꓰ ꓟꓳ-ꓫꓲ ꓔꓯ ꓡꓰ ꓐꓯ ꓖꓶ ꓔꓯ ꓞꓳ ꓪꓴꓽ ꓞꓳ ꓔꓲ ꓐꓴ ꓮꓽ ꓙꓵ ꓘꓴ ꓜꓲꓼ ꓡ ꓢꓲ ꓠꓲ ꓡꓳ ꓓꓰ ꓕꓲ ꓟ ꓔꓯ ꓥꓳ ꓡꓰ ꓡꓳ ꓓꓰ ꓕꓲ ꓟ ꓔꓯ ꓕꓴ ꓪ ꓖꓶ ꓐꓰ ꓐꓯ ꓖꓶ ꓝꓲ ꓪꓴ-ꓢ ꓡꓰ ꓟꓳ-ꓫꓲ ꓔꓯ꓿ ꓪꓴꓸ ꓕꓽ ꓟꓳ-ꓫꓲ ꓡꓰ ꓮ ꓡꓲ ꓐꓯ ꓑ ꓫꓬꓼ ꓐꓴ ꓡꓰ ꓬꓲ ꓪꓽ ꓔꓯ ꓐꓯ ꓡ ꓟ ꓬꓲ ꓪꓽ ꓔꓯ ꓱꓽ ꓠꓱ ꓡ ꓟ ꓟꓳ-ꓫꓲ ꓡꓰ ꓠꓲꓹ ꓦꓶ ꓢꓲ ꓠꓲ ꓥꓳ ꓡꓰ ꓠꓲꓹ ꓟ ꓩꓴ ꓢꓲ ꓠꓲ ꓥꓪ ꓡꓰ ꓠꓴ ꓪꓽ ꓔꓯ ꓡꓳ ꓓꓰ ꓕꓳ ꓗꓪ ꓐꓰ ꓮꓸ ꓙꓵ ꓖꓶ ꓓꓳ ꓡ ꓠꓯꓹ ꓡ ꓐꓰ ꓟꓳ-ꓫꓲ ꓡꓰ ꓠꓲꓹ ꓟ ꓩꓴ ꓢꓲ ꓡꓳ ꓓꓰ ꓕꓳ ꓟ ꓪꓴ-ꓢ ꓡꓰ ꓕꓳ ꓪꓽ ꓖꓶ ꓐꓯ ꓓꓳ ꓟ ꓔꓯ ꓬꓲ ꓕꓳ ꓪꓽ ꓖꓶ ꓢꓲ ꓥꓳ ꓡꓰ ꓢꓲ ꓟ ꓥꓳ ꓡꓰ ꓙ ꓥꓳ ꓟ ꓠꓬꓲ ꓕꓶꓻ ꓬꓲ ꓗꓹ ꓟ ꓔꓯ ꓡꓳ ꓟ ꓪ ꓓ꓿ ꓪꓴꓸ ꓕꓽ ꓠꓬꓲ ꓕꓶꓻ ꓬꓲ ꓗꓷ ꓕꓽ ꓠꓽ ꓠꓲ ꓮ ꓡꓲ ꓗꓷ ꓬꓰ ꓐꓯ ꓕꓽ ꓬꓲ ꓟꓶ ꓗꓪ ꓥꓳ ꓡꓰ ꓬꓲ ꓟꓶ ꓗꓪ 12 ꓝꓲꓸ ꓗꓪ ꓠꓽ ꓠꓲ ꓮ ꓡꓲ ꓐꓯ ꓕꓽ ꓬꓲ ꓠꓽ ꓠꓲ ꓪꓴ-ꓢ ꓡꓰ ꓙ ꓟꓳ ꓔ ꓟ ꓟꓴꓽ ꓗꓪ ꓬꓲ ꓠꓽ ꓙꓲ ꓪꓽ ꓙꓲ ꓙꓳ ꓐꓯ ꓥ ꓟꓲ ꓙꓲ ꓟꓽ ꓪ ꓟ ꓔꓯ ꓣꓳ ꓡꓳ ꓟꓳ ꓪ ꓓ ꓥ꓿ ꓖꓳ ꓟ ꓑꓶꓸ ꓓꓴ ꓙꓲ ꓙꓲ ꓙꓳ ꓟ ꓗꓪ ꓙꓲ ꓟꓽ ꓪ ꓟ ꓠꓲ ꓟ ꓠꓲ ꓮꓸ ꓫꓵ ꓥ ꓐꓯ ꓠꓲ ꓠꓲꓹ ꓟ ꓥ ꓟ ꓬꓲ ꓑꓶꓸ ꓕꓲ ꓟ ꓗꓪ ꓐꓰ ꓥ ꓟ ꓔꓯ ꓣꓳ ꓡꓳ ꓟꓳ ꓪ ꓓ꓿ ꓖꓳ ꓕꓽ ꓬꓲ-ꓩꓴ-ꓢꓳ ꯊꓳ 4 ꓕꓲ 26 ꓝꓲꓸ ꓗꓪ ꓡꓰ ꓐꓯ ꓐꓯ ꓕꓯ ꓥꓳ ꓡꓰ ꓠꓴ ꓪꓽ ꓠꓲꓹ ꓟ ꓦꓶˍ ꓟꓲ ꓚꓴꓲ ꓕꓽ ꓗꓷ ꓡꓰ ꓝꓲ ꓐꓰ ꓐꓯ꓿ ꓖꓳ ꓡꓱ ꓐꓯ ꓥ ꓟꓲ ꓗꓷ ꓬꓲꓼ ꓚꓰ ꓮ ꓐꓲ ꓔꓯ ꓮ ꓡꓲ ꓫꓵ ꓡꓳ ꓟꓳ ꓪ ꓓ ꓐꓰ ꓕꓯ ꓥꓳ ꓡꓰ ꓬꓲ ꓚꓰ ꓬꓲ ꓪꓴꓸ ꓕꓳ 4 ꓕꓱ 5 ꓝꓲꓸ ꓗꓪ ꓐꓰ 8 ꓝꓲꓸ ꓗꓪ ꓥꓳ ꓡꓰ ꓗꓷ ꓬꓲꓼ ꓠꓽ ꓠꓲ ꓗꓷ ꓬꓲꓼ ꓐꓰ ꓮ ꓐꓲ ꓠꓽ ꓪꓴ-ꓢ ꓔꓲ ꓔꓲ ꓓꓴ ꓔꓲ ꓖꓶˍ ꓐꓯ꓿ ꓖꓳ ꓕꓽ ꓪꓴ-ꓢ ꓠꓲ ꓮ ꓐꓲ ꓔꓲ ꓓꓴ ꓔꓯ ꓘꓳ ꓣꓴ ꓗꓷ ꓬꓲꓼ ꓔꓲ ꓓꓴ ꓔꓯ ꓟꓽ ꓘꓳ ꓣꓴ ꓕꓯ ꓗꓷ ꓬꓲꓼ ꓠꓲ ꓮ ꓡꓲ ꓐꓯ ꓕꓽ ꓬꓲ ꓠꓽ ꓠꓲ ꓮꓽ ꓘꓶꓸ ꓠꓲꓹ ꓟ ꓦꓶˍ ꓙꓳ꓿ ꓮꓽ ꓘꓶꓸ ꓠꓲꓹ ꓟ ꓦꓶˍ ꓕꓽ ꓗꓸ ꓠꓯꓸ ꓕꓽ ꓠꓲ ꓮ ꓡꓲ ꓗꓷ ꓬꓰ ꓐꓯ ꓕꓽ ꓠꓲ ꓥꓳ ꓡꓰ ꓗꓸ ꓠꓯꓸ 8 ꓝꓲꓸ ꓗꓪ ꓠꓲ ꓗꓷ ꓬꓲꓼ ꓠꓽ ꓠꓲ ꓬꓲ ꓠꓲꓹ ꓟ ꓦꓶˍ ꓟ ꓗꓪ ꓐꓰ ꓥꓳ ꓡꓰ ꓚꓴꓲ ꓬꓲꓼ ꓓꓳ ꓡ ꓮꓸ ꓫꓵ ꓚꓴꓲ ꓐꓯ ꓠꓽ ꓬꓲ ꓠꓬꓲ ꓤ ꓔꓯ ꓢꓰꓼ ꓠ ꓗꓷ ꓢꓰꓼ ꓟ ꓕꓱ ꓟ ꓔꓯ ꓣꓳ ꓡꓳ ꓟꓳ ꓪ ꓓ꓿ ꓖꓳ ꓟ ꓑꓶꓸ ꓓꓴ ꓣꓳ ꓪꓴ-ꓢ ꓐꓯ ꓘꓶ ꓗꓪ ꓮ ꓡꓲ ꓐꓯ ꓔ ꓐꓯ ꓠꓬꓲ ꓣꓳ ꓥꓳ ꓡꓰ ꓠꓲꓹ ꓟ ꓦꓶˍ ꓟꓲ ꓚꓴꓲ ꓠꓽ ꓠꓲ ꓕꓽ ꓗꓷ ꓡꓰ ꓝꓲ ꓚꓴꓲ ꓠꓽ ꓠꓲ ꓕꓽ ꓬꓰ ꓐꓰ ꓕꓱ ꓡꓱ ꓐꓰ ꓟꓸ ꓖꓶ ꓔ ꓡꓳ ꓟ ꓥ꓿ ꓖꓳ ꓟ ꓑꓶꓸ ꓓꓴ ꓝꓮꓲ ꓬ-ꓗꓴ ꓕꓳ ꓶ 1 ꓕꓱ 20 ꓝꓲꓸ ꓗꓪ ꓮ ꓡꓲ ꓐꓯ ꓐꓯ ꓕꓯ ꓥꓳ ꓡꓰ ꓞꓳ ꓤ ꓮ ꓡꓲ ꓐꓯ ꓠꓬ ꓙꓳ ꓞꓳ ꓤ ꓠꓲꓹ ꓟ ꓦꓶˍ ꓟ ꓕꓱ ꓟ ꓠꓲ ꓥꓳ ꓡꓰ ꓪꓴ-ꓢ ꓬꓲ ꓙꓲ ꓫꓬ ꓟ ꓒꓬꓱꓼ ꓡ ꓝꓲ ꓟꓽ ꓓ ꓙꓳ꓿ ꓟ ꓑꓶꓸ ꓓꓴ ꓣꓳ ꓠꓲ ꓕꓲ ꓗ ꓕꓲ ꓧꓪ ꓣꓳ ꓠꓯꓸ ꓗꓪ ꓦꓶˍ ꓟ ꓠꓲꓹ ꓟ ꓕꓱ ꓟ ꓠꓲ ꓣꓳ ꓠꓯꓸ ꓗꓪ ꓙꓳˍ ꓕꓯ ꓣꓳ ꓠꓲ ꓟꓸ ꓒ ꓐꓯ ꓪ ꓡꓰ ꓥꓪ ꓡꓯꓼ ꓫꓵ ꓓꓳ ꓡꓯꓼ ꓫꓵ ꓓꓶ ꓩꓴ ꓡꓯꓼ ꓫꓵ ꓓꓳ ꓡꓯꓼ ꓫꓵ ꓓꓶ ꓩꓴ ꓕꓱ ꓡꓱ ꓬꓲ ꓠꓴ ꓔ ꓐꓷˍ ꓐꓯ ꓟ ꓗꓪ ꓐꓰ ꓕꓱ ꓐꓰ ꓡꓳ ꓟꓳ ꓪ ꓓꓻ ꓡꓳ ꓟ꓿ ꓢ ꓘꓶꓽ ꓕꓲ ꓘꓶꓽ ꓧꓪꓸ ꓙꓲꓽ ꓙꓳˍ ꓟ ꓗꓪ ꓥ ꓟꓲ ꓟꓽ ꓧꓪꓸ꓿ ꓧꓪꓸ ꓙꓲꓽ ꓙꓳˍ ꓟ ꓗꓪ ꓧꓪꓸ ꓟꓽ ꓪ ꓟ ꓬꓲ ꓑꓶꓸ꓿ ꓬꓳ-ꓫꓴ ꓕꓳ ꓶ 7 ꓕꓱ 21 ꓝꓲꓸ ꓗꓪ ꓮ ꓡꓲ ꓫꓵꓽ ꓕꓲ ꓟ ꓟꓳˍ ꓐꓰ ꓕꓯ ꓠꓲ ꓦ ꓬꓰ ꓡꓳ ꓒꓱ ꓥꓳ ꓡꓰ ꓦ ꓬꓰ ꓡꓳ ꓒꓱ ꓙꓳˍ꓿ ꓦ ꓬꓰ ꓡꓳ ꓒꓱ ꓕꓱ ꓟ ꓠꓲ ꓡꓳ ꓒꓱ ꓤꓹ ꓤ ꓥ ꓐꓰ ꓐꓯ꓿ ꓡꓳ ꓒꓱ ꓤꓹ ꓤ ꓕꓲ ꓠꓶ ꓫꓵꓽ ꓕꓲ ꓟ ꓥ꓿ ꓪ ꓟ ꓑꓶꓸ ꓓꓴ ꓡ ꓞꓳ ꓠꓲ ꓟꓯꓼ ꓒ ꓡꓰ ꓮꓽ ꓟꓬꓹ ꓟꓽ ꓐꓶ ꓮꓽ ꓟꓬꓹ ꓢꓯꓼ ꓪ ꓟꓽ ꓪꓴꓽ ꓧꓶ ꓠꓹ ꓟ ꓐꓱ ꓡ ꓞꓳ ꓠꓲ ꓢ ꓔꓴ ꓣꓳ ꓡꓰ ꓝꓲ ꓩꓴ ꓢꓲ ꓠꓲ ꓪꓴꓸ ꓡꓰ ꓓꓶꓽ ꓬꓰ ꓖꓶ ꓧꓪꓸ ꓓꓻ ꓥꓳ ꓐꓰ ꓕꓲ ꓐꓯ ꓢꓲ ꓠꓲ ꓡ ꓞꓳ ꓠꓲ ꓢ ꓔꓴ ꓣꓳ ꓡꓰ ꓕꓲ ꓐꓰ ꓝꓲ ꓩꓴ ꓢꓲ ꓓꓶꓽ ꓬꓰ ꓕꓽ ꓮ ꓡꓲ ꓗꓷ ꓬꓰ ꓧꓪꓸ ꓙꓲꓽ ꓙꓳ ꓟ ꓗꓪ ꓥꓳ ꓡꓰ ꓡꓳ ꓒꓱ ꓕꓲ ꓠꓲꓹ ꓠꓴ ꓤ ꓤ ꓟ ꓔꓯ ꓥ ꓟꓲ ꓧꓪ ꓟꓽ ꓪ ꓪ ꓥꓳ ꓡꓰ ꓓꓶꓽ ꓟꓽ ꓧꓪ ꓧꓪ ꓢꓲ ꓠꓲ ꓘꓰꓻ ꓡ ꓡ ꓠ ꓗꓷ ꓬꓰ ꓟ ꓔꓯ ꓡꓳ ꓟꓴ ꓪ ꓓꓻ ꓖꓳ ꓕꓯ ꓬꓳ-ꓢꓴ ꓠꓲ ꓮ ꓡꓲ ꓬꓰ ꓐꓯ ꓕꓯ ꓡꓰ ꓬꓳ-ꓢꓴ ꓐꓰ ꓬꓲ-ꓢꓷ-ꓡꓰ ꓗꓪ ꓟ ꓞꓳ ꓪꓴꓽ ꓞꓳ ꓔꓲ ꓐꓴ ꓮꓽ ꓙꓵ ꓥꓳ ꓡꓰ ꓢꓲꓽ ꓫꓬ ꓟ ꓘꓶꓽ ꓫꓵꓽ ꓝꓲꓸ ꓖꓶ ꓟꓲꓸ ꓙꓬ ꓗꓪ ꓥꓳ ꓡꓰ ꓕꓲ ꓠꓲ ꓖꓶ ꓡꓶꓽ ꓥꓳ ꓡꓰ ꓕꓲ ꓠꓲ ꓡꓱꓸ ꓟꓳꓼ ꓞꓹ ꓢꓲ ꓠꓲ ꓪꓴ-ꓢ ꓔꓯ ꓘꓴ ꓓꓰꓽ ꓙꓳ꓿ ꓖꓳ ꓕꓯ ꓪꓴ-ꓢ ꓠꓲ ꓮ ꓡꓲ ꓐꓯ ꓖꓶ ꓐꓯ ꓕꓯ ꓠꓻ ꓫꓵꓽ ꓕꓲ ꓟꓳꓼ ꓠꓬꓹ ꓥ ꓐꓰ ꓢꓲ ꓠꓲ ꓥꓳ ꓡꓰ ꓕꓲ ꓐꓯ ꓖꓶ ꓔ꓿ ꓬꓲ ꓪꓽ ꓠꓬ ꓪꓴ-ꓢ ꓮꓲ ꓔ ꓠꓬꓲ ꓥ ꓠꓬꓲ ꓕꓲ ꓡꓰ ꓥ ꓠꓴ ꓮꓲ ꓔ ꓠꓬꓲ ꓕꓲ ꓗꓪ ꓕꓲ ꓡꓰ ꓗꓷ ꓝꓲ ꓮ ꓡꓲ ꓔ ꓠꓬꓲ ꓕꓲ ꓟꓽ ꓧꓪ ꓬꓰ ꓐꓯ ꓕꓯ ꓠꓬꓲ ꓕꓲ ꓚꓵ ꓚ ꓕꓯ ꓪꓴ-ꓢ ꓡꓰ ꓮ ꓡꓲ ꓐꓯ ꓐꓯ ꓕꓯ ꓠꓴ ꓪꓽ ꓗꓳ ꓡꓳ ꓗꓪ ꓟ ꓕꓲ ꓣꓳ ꓡꓰ ꓥꓳ ꓡꓰ ꓥ ꓐꓯ ꓘꓶ ꓔꓯ ꓟꓽ ꓠ ꓠꓹ ꓟ ꓑꓶꓸ ꓓꓴ ꓗꓷ ꓡꓰ ꓐꓰ ꓕꓲ ꓐꓯ ꓖꓶ ꓔ꓿ ꓪꓴꓸ ꓕꓽ ꓬꓳ-ꓢꓴ ꓖꓶ ꓐꓴ ꓖꓶ ꓡꓰ ꓥꓳ ꓡꓰ ꓠꓲꓹ ꓟ ꓧꓶ ꓢꓲ ꓠꓲ ꓚꓵ ꓚ ꓡ ꓪꓴꓸ ꓕꓽ ꓠꓽ ꓠꓲ ꓮ ꓠꓯ ꓕꓱ ꓡꓱ ꓗꓷ ꓡꓰ ꓟ ꓬꓲ ꓑꓶꓸ ꓓꓴ ꓟ ꓠꓬ ꓮꓸ ꓫꓵ ꓑꓶꓸ ꓓꓴ ꓥ ꓐꓰ ꓢꓲ ꓚꓵ ꓚ ꓡ ꓕꓯ ꓬꓲ ꓟꓶ ꓗꓪ ꓮ ꓡꓲ ꓟ ꓔꓯ ꓚꓵ ꓚ ꓟꓶ ꓐꓰ ꓕꓯ ꓥꓳ ꓡꓰ ꓮ ꓘꓶ ꓠ ꓔꓯ ꓚꓵ ꓚ ꓟꓶ ꓬꓰ꓿ ꓮ ꓘꓶ ꓠ ꓠꓬ ꓮ ꓡꓲ ꓫꓵ ꓕꓲ ꓫꓵ ꓚꓵ ꓬꓰ ꓐꓰ ꓕꓯ ꓥꓳ ꓡꓰ ꓬꓲ ꓠꓽ ꓠꓲ ꓥꓳ ꓡꓰ ꓬꓲ ꓪꓽ ꓠꓲ ꓞꓳ ꓔꓯ ꓕꓲ ꓓꓶꓽ ꓟ ꓗꓪ ꓥꓳ ꓡꓰ ꓕꓲ ꓦꓴ ꓔꓯꓹ ꓡ ꓟ ꓖꓴ ꓙꓴ ꓬꓲ ꓠꓽ ꓠꓲ ꓐꓯ ꓞꓲ ꓕꓲ ꓘꓱ ꓥ ꓠꓬ ꓒꓴ 200 ꓫꓱ ꓘꓶ ꓡꓶ ꓔ ꓔꓲ 50 ꓫꓱ ꓘꓶ ꓡꓶ ꓡꓲ ꓫꓵ ꓫꓵ ꓕꓲ ꓗꓹ ꓬꓲ ꓠꓽ ꓠꓲ ꓘꓴ ꓢꓲ ꓠꓲ ꓥꓳ ꓡꓰ ꓬꓲ ꓗꓪ ꓟꓶ ꓔꓶ ꓦꓲ ꓗꓪ ꓫꓬꓹ ꓦ ꓐꓷ꓿ ꓪꓴꓸ ꓕꓽ ꓪꓴꓸ ꓡꓰ ꓚꓵ ꓚ ꓟꓶ ꓕꓽ ꓠꓲ ꓬꓲ ꓙꓲ-ꓢꓴ ꓮ ꓘꓶ ꓠ ꓔꓯ ꓥꓳ ꓡꓰ ꓮ ꓔꓯ ꓕꓲ ꓬꓰ ꓐꓯ ꓕꓽ ꓬꓲ ꓠꓽ ꓥꓳ ꓡꓰ ꓥ ꓠꓲ ꓪꓴ-ꓢ ꓔꓯ ꓮ ꓘꓶ ꓛꓬ ꓣꓳ ꓥ ꓠꓯ ꓠꓲꓹ ꓦꓬꓼ ꓟ ꓑꓶꓸ ꓓꓴ ꓥ ꓠꓲ ꓣꓴ ꓗꓷ ꓐꓰ ꓕꓲ ꓐꓯ ꓮ ꓘꓶ ꓠ ꓪꓴꓸ ꓕꓽ ꓬꓲ ꓟꓴ ꓗꓪ ꓠꓽ ꓠꓲ ꓬꓲ ꓦꓴ ꓔꓯꓹ ꓡ ꓟ ꓮꓽ ꓙꓵ ꓥ ꓟꓬ ꓔꓴ ꓞꓳ ꓩꓴ ꓢꓲ ꓠꓲ ꓬꓲ ꓪꓽ ꓕꓲ ꓦꓬꓼ ꓮꓽ ꓙꓵ ꓢꓴ ꓔꓯ ꓥꓳ ꓡꓰ ꓡꓳ ꓓꓰ ꓡꓳ ꓢꓰꓼ ꓠ ꓗꓷ ꓬꓰ ꓟ ꓔꓯ ꓣꓳ ꓡꓳ ꓟꓴ ꓪ ꓓꓻ꓿ ꓧꓪꓸ ꓙꓲꓽ ꓙꓳ ꓟ ꓗꓪ ꓟꓽ ꓧꓪ ꓟ ꓕꓱ ꓟ ꓬꓲ ꓑꓶꓸ ꓠꓽ ꓠꓲ ꓥꓳ ꓡꓰ ꓠꓲꓹ ꓦꓬꓼ ꓟ ꓗꓪ ꓐꓰ ꓟꓽ ꓧꓪ ꓟ ꓔꓯ ꓣꓳ ꓡꓳ ꓟꓴ ꓪ ꓓꓻ꓿ ꓪꓴꓸ ꓕꓽ ꓘꓶꓽ ꓫꓵꓽ ꓫꓵꓽ ꓗꓪ ꓡꓴꓽ ꓘꓹ ꓕꓳ 19 ꓕꓱ 8 ꓝꓲꓸ ꓗꓪ ꓐꓰ 10 ꓝꓲꓸ ꓗꓪ ꓟ ꓔꓯ ꓡꓳ ꓡꓳ ꓟꓴ ꓕꓯ ꓕꓱ ꓕꓲ ꓣꓳ ꓠꓲ ꓖꓳ ꓟ ꓡꓰ ꓮ ꓘꓶ ꓠ ꓪ ꓡꓰ ꓟꓽ ꓥ꓿ ꓕꓲ ꓣꓳ ꓠꓲ ꓮꓸ ꓫꓵ ꓕꓲ ꓣꓳ ꓥ ꓐꓯ ꓕꓯ ꓥ ꓡꓰ ꓢ-ꓘꓰ-ꓬꓴ ꓥ ꓐꓷ꓿ ꓢ-ꓘꓰ-ꓬꓴ ꓕꓲ ꓣꓳ ꓠꓲ ꓮꓸ ꓫꓵ ꓥ ꓐꓯ ꓬꓲ ꓠꓽ ꓠꓲ ꓧꓶꓸ ꓙꓬ ꓕꓯ ꓥꓳ ꓡꓰ ꓬꓲ ꓠꓽ ꓠꓲ ꓠꓲꓹ ꓦꓬꓼ ꓟ ꓗꓪ ꓬꓲ ꓠꓽ ꓠꓲ ꓝꓲꓸ ꓢ ꓢꓴ ꓥꓳ ꓡꓰ ꓢꓴ ꓔꓯ ꓟ ꓕꓲ ꓫꓵꓽ ꓕꓲ ꓫꓵꓽ ꓢ ꓕꓯ ꓬꓲ ꓠꓲꓹ ꓦꓬꓼ ꓟ ꓗꓪ ꓬꓲ ꓐꓶ ꓬꓲ ꓐꓶ ꓫꓸ ꓟ ꓗꓪ ꓐꓰ ꓬꓲ ꓠꓽ ꓠꓲ ꓐꓳ ꓖꓶ ꓐꓳ꓿ ꓪꓴꓸ ꓕꓽ ꓮ ꓟꓶ ꓠꓽ ꓬꓲ ꓠꓽ ꓠꓲ ꓮ ꓡꓲ ꓗꓷ ꓬꓰ ꓐꓯ ꓬꓲ ꓠꓽ ꓠꓲꓹ ꓦꓬꓼ ꓟ ꓕꓱ ꓟ ꓔꓲ ꓬꓲ ꓠꓽ ꓠꓲ ꓧꓪꓸ ꓡꓰ ꓟ ꓥꓳ ꓡꓰ ꓙꓵꓽ ꓧꓪꓸ ꓡꓰ ꓟ ꓑꓶꓸ ꓓꓴ ꓬꓲ ꓠꓽ ꓠꓲ ꓮ ꓟꓶ ꓗꓴ ꓑꓳꓸ ꓠꓽ ꓥ ꓠꓽ ꓢꓴ ꓔꓯ ꓒꓯꓹ ꓙꓽ ꓢꓴ ꓔꓯ ꓥ ꓟꓲ ꓥ ꓠꓯ ꓡꓲ ꓩꓴ ꓪꓴꓸ ꓡꓰ ꓐꓰ ꓡꓲ ꓖꓶ ꓓꓴ ꓥ ꓐꓰ ꓕꓲ ꓐꓯ꓿ ꓪꓴꓸ ꓕꓽ ꓬꓲ ꓟꓴꓽ ꓗꓪ ꓮ ꓡꓲ ꓗꓷ ꓬꓰ ꓢꓲ ꓒꓽ ꓬꓰ-ꓢꓴ ꓠꓬ ꓮ ꓡꓲ ꓐꓯ ꓠꓲꓹ ꓟꓲ ꓠꓯ ꓚꓱꓹ ꓟ ꓡꓱꓽ ꓛꓰ ꓕꓱ ꓟ ꓠꓲꓹ ꓟꓲ ꓕꓱ ꓕꓲ ꓦꓲ ꓘꓴ ꓠꓯꓸ ꓗꓪ ꓛꓲ ꓡꓺꓳ ꓕꓲ ꓐꓯ꓿ ꓕꓱ ꓟ ꓠꓽ ꓠꓲ ꓥꓳ ꓡꓰ ꓬꓲ ꓠꓽ ꓠꓲ ꓥꓳ ꓡꓰ ꓕꓲ ꓮꓸ ꓫꓵ ꓟꓽ ꓥ ꓥꓳ ꓡꓰ ꓚꓲ ꓢ ꓢꓴ ꓥ ꓟ ꓘꓴ ꓠꓯꓸ ꓗꓪ ꓥꓳ ꓡꓰ ꓕꓲ ꓕꓶꓻ ꓡꓰ ꓬꓲ ꓠꓽ ꓠꓲ ꓥꓳ ꓡꓰ ꓬꓲ ꓦꓯꓸ ꓠꓲꓹ ꓙꓵꓽ ꓟ ꓕꓱ ꓟ ꓔꓯ ꓥ ꓟꓲ ꓙꓵꓽ ꓧꓪꓸ ꓡꓰ ꓢꓲ ꓠꓲ ꓓꓴꓽ ꓙꓽ ꓒꓳꓹ ꓬꓲꓼ ꓡ ꓕꓯ ꓪꓴ-ꓢ ꓬꓲ ꓔꓯ ꓧꓪꓸ ꓟ ꓥꓳ ꓡꓰ ꓚꓬꓴˍ ꓟ ꓣꓱꓽ ꓛꓰ ꓠꓬꓲ ꓔꓯ ꓖꓶˍ ꓟ ꓔꓯ ꓣꓳ ꓡꓳꓸ ꓟꓳ ꓪ ꓓ꓿ ꓖꓳ ꓟ ꓑꓶꓸ ꓓꓴ ꓣꓳ ꓡꓴꓽ ꓘꓹ ꯊꓳ 12 ꓕꓱ 15 ꓝꓲ ꓗꓪ ꓥꓳ ꓡꓰ ꓣꓳ ꓠꓽ ꓠꓲ ꓠꓲꓹ ꓦꓯꓸ ꓟ ꓮꓽ ꓙꓵ ꓕꓱ ꓟ ꓔꓯ ꓠꓯ ꓧꓪꓸ ꓛꓲꓽ ꓔ ꓐꓰ ꓡꓴꓽ ꓘꓹ ꓕꓳ ꓗꓪ ꓥ ꓟꓲ ꓕꓲ ꓐꓰ ꓐꓯ ꓟꓸ ꓖꓶ ꓔ ꓡꓳ ꓥꓳ ꓡꓰ꓿ ꓮ ꓡꓲ ꓐꓯ ꓠꓬ ꓙꓳ ꓞꓳ ꓤ ꓠꓽ ꓬꓲ ꓖꓴ ꓙꓴꓽ ꓟꓶˍ ꓟ ꓕꓱ ꓟ ꓗꓪ ꓐꓰ ꓣꓳ ꓠꓯ ꓢꓯꓸ ꓔꓬ ꓟꓶˍ ꓟ ꓟꓽ ꓥ ꓙꓳ ꓕꓱ ꓗꓪ ꓐꓯ ꓔ ꓟ ꓥꓳ ꓡꓰ꓿ ꓪꓴꓸ ꓟ ꓑꓶꓸ ꓓꓴ ꓣꓳ ꓠꓲ ꓦꓯꓸ ꓠꓲꓹ ꓙꓵꓽˍ ꓟ ꓕꓱ ꓟ ꓔꓯ ꓥ ꓟꓲ ꓣꓳ ꓥ ꓟꓲ ꓙꓵꓽ ꓧꓪꓸ ꓡꓰ ꓠ ꓔ ꓐꓷˍ ꓐꓰ ꓕꓲ ꓢ ꓘꓰ ꓣꓳ ꓟꓸ ꓟꓲ ꓗꓪ ꓐꓰ ꓥ ꓟꓲ ꓣꓳ ꓠꓲ ꓕꓲ ꓐꓰ ꓢꓳ ꓟꓶ ꓪ ꓓ꓿ ꓝꓮꓲ ꓡꓲ ꓘꓶꓽ ꓕꓲ ꓘꓶꓽ ꓙꓽ ꓫꓸ ꓓꓴ ꓔꓳꓹ ꓙꓳ ꓡ ꓟ ꓬꓲ ꓑꓶꓸ ꓐꓰ ꓢꓲ ꓠꓲ ꓡꓲ ꓘꓶꓽ ꓕꓲ ꓘꓶꓽ ꓗꓪ ꓡꓯꓼ ꓫꓵ ꓙ ꓡꓯꓽ ꓘꓳ ꓠꓲꓹ ꓫꓵˍ ꓡꓳ꓿ ꓬꓳ-ꓠ ꓕꓳ ꓶ 1 ꓕꓱ 1 ꓝꓲꓸ ꓗꓪ ꓐꓰ 12 ꓝꓲꓸ ꓗꓪ ꓥꓳ ꓡꓰ꓿ ꓬꓳ-ꓠ ꓠꓽ ꓠꓲ ꓮ ꓡꓲ ꓔ ꓐꓰ ꓪꓴ-ꓢ ꓡꓰ ꓥꓳ ꓡꓰ ꓬꓳ-ꓠ ꓔꓯ ꓠꓲ-ꓠꓲ-ꓪꓰ ꓡꓳ ꓒꓱ ꓗꓪ ꓠꓲ-ꓠꓲ-ꓪꓰ ꓡꓳ ꓒꓱ ꓢꓴ ꓡꓰ ꓥ ꓔꓯ ꓮꓽ ꓘꓶꓸ ꓥꓶˍ ꓟ ꓔꓯ ꓥ ꓠꓲ ꓡꓳꓸ ꓟꓴ ꓗꓷꓳ꓿ ꓬꓲ ꓪꓽ ꓔꓯ ꓙꓳ ꓗꓽ ꓖꓶ ꓠꓹ ꓟ ꓐꓰ ꓬꓲ ꓪꓽ ꓔꓯ ꓖꓰ ꓟꓸ ꓖꓶ ꓬꓰ ꓐꓰ ꓢꓲ ꓪꓴ-ꓢ ꓡꓰ ꓠꓲ ꓬꓳ-ꓠ ꓔꓯ ꓕꓲ ꓐꓰ ꓚꓵ ꓩꓴˍ꓿ ꓖꓳ ꓡꓱ ꓐꓯ ꓥ ꓬꓳ-ꓠ ꓬꓰ ꓡꓰ ꓬꓰ ꓬꓲ ꓠꓲ ꓬꓲ ꓠꓲꓹ ꓟꓽ ꓫꓵ ꓪꓴ-ꓢ ꓝꓲ ꓘꓶꓽ ꓔꓯ ꓬꓲ ꓠꓲ ꓛꓳ ꓠꓲꓹ ꓟꓽ ꓫꓵ ꓬꓲ ꓠꓲ ꓠꓲꓹ ꓟꓽ ꓒꓴ ꓠꓲꓹ ꓟꓽ ꓡꓱ ꓟ ꓑꓶꓸ ꓓꓴ ꓕ ꓫꓱ ꓫꓱ ꓗꓪ ꓬꓲ ꓠꓲ ꓛꓲ ꓙꓰˍ ꓡꓳ ꓥꓳ ꓡꓰ ꓡꓲ ꓜꓲꓽ ꓢꓲ ꓖꓰ ꓬꓰ꓿ ꓪꓴꓸ ꓕꓽ ꓡꓲ ꓜꓲꓽ ꓢꓲ ꓖꓰ ꓬꓰ ꓟ ꓗꓴ ꓠꓯꓸ ꓗꓪ ꓮ ꓡꓲ ꓗꓷ ꓬꓰ ꓪꓴ-ꓢ ꓬꓲ ꓟꓸ ꓙꓽ ꓡ ꓢꓲ ꓥꓳ ꓡꓰ ꓟꓲꓽ ꓦꓲ ꓕꓳ ꓥꓳ ꓬꓲ ꓡꓰ ꓟꓲꓼ ꓓꓽ ꓟ ꓕꓲ ꓐꓰ ꓙꓱꓼ ꓡ ꓝꓲ꓿ ꓪꓴꓸ ꓕꓽ ꓠꓲ ꓡꓲ ꓙꓵꓽ ꓒ ꓐꓴ ꓡꓰ ꓜꓴ ꓢꓲ ꓠꓲ ꓟꓽ ꓥ ꓬꓲ ꓪꓽ ꓙꓳˍ ꓟ ꓶꓻ ꓤ ꓮꓽ ꓙꓵ ꓮꓽ ꓙꓵ ꓬꓲꓻ ꓡꓴꓽ ꓐꓰ ꓘꓴꓽ ꓗ ꓡꓳ ꓩꓴ ꓗꓷ ꓡꓲ ꓕꓱ ꓟ ꓡꓳ ꓠꓹ ꓟ ꓐꓰ ꓶꓼ ꓢꓲ ꓠꓲ ꓕꓲ ꓡꓳ ꓩꓴ ꓗꓷ꓿ ꓖꓳ ꓡꓱ ꓐꓯ ꓥ ꓟꓲ ꓬꓲ ꓐꓶ ꓬꓲ ꓐꓶ ꓡꓯꓽ ꓧꓪ ꓡꓯꓽ ꓧꓪ ꓟꓲꓽ ꓦꓲ ꓕꓳ ꓥꓳ ꓓꓽ ꓟ ꓕꓲ ꓙꓱꓼ ꓡ ꓥꓳ ꓡꓰ꓿ ꓪꓴꓸ ꓕꓽ ꓬꓲ ꓪꓽ ꓠꓬ ꓡꓰ ꓐꓯ ꓕꓽ ꓮ ꓠꓯ ꓣꓳ ꓠꓯꓸ ꓕꓲ ꓠꓬ ꓕꓲ ꓗꓷ ꓡ ꓟ ꓠꓬ ꓮꓸ ꓫꓵ ꓑꓶꓸ ꓓꓴ ꓢꓯꓼ ꓐꓰ ꓢꓲ ꓠꓲ ꓕꓲ ꓥꓳ ꓡꓰ ꓚꓲ ꓚ ꓕꓽ ꓬꓳ-ꓠ ꓙꓳ ꓘꓪ ꓬꓲ ꓔ ꓠꓬ ꓓꓽ ꓟ ꓔꓯ ꓬꓳ-ꓠ ꓔꓯ ꓠ ꓠꓲ ꓟ ꓕꓽ ꓬꓳ-ꓠ ꓠꓲ ꓥ ꓠꓲ ꓥ ꓠꓲ ꓪꓴ-ꓢ ꓡ ꓛꓳ ꓥ ꓥ ꓠꓲ ꓕꓲ ꓫꓵꓽ ꓥ ꓐꓰ ꓢꓲ ꓕꓲ ꓐꓯ ꓕꓽ ꓬꓲ ꓪꓽ ꓠꓲ ꓥꓳ ꓡꓰ ꓬꓲ ꓟꓶ ꓗꓪ ꓬꓳ-ꓠ ꓕꓱ ꓟ ꓔꓯ ꓛꓳ ꓢꓲ ꓠꓲ ꓬꓲ ꓡꓲ ꓐꓰ ꓗꓪ ꓡꓳ ꓩꓴ ꓗꓷ ꓔꓯ ꓪꓴꓸ ꓕꓲ ꓑ ꓗꓪ ꓠꓲ ꓪꓴ-ꓢ ꓦꓶ ꓠꓲꓹ ꓠꓽ ꓬꓲ ꓢꓲ ꓬꓲ ꓡꓰ ꓟꓲꓽ ꓕꓳ ꓥꓳ ꓓꓽ ꓟ ꓙꓱꓼ ꓔꓬ ꓟ ꓥ ꓟꓲ ꓠꓽ ꓡꓰ ꓟ ꓔꓯ ꓡꓳ ꓟꓳ ꓪ ꓓ꓿ ꓮ ꓑꓶꓸ ꓓꓴ ꓘꓶꓻ ꓡꓶꓽ ꓓꓴ ꓙꓽ ꓫꓸ ꓓꓴ ꓔꓳ ꓙꓳ ꓡ ꓟ ꓕꓱ ꓟ ꓠꓽ ꓠꓬ ꓛꓲ ꓑꓶꓸ ꓓꓴ ꓥ ꓪꓯ ꓬꓳ-ꓠ ꓥꓳ ꓡꓰ ꓪꓴ-ꓢ ꓟꓵꓽ ꓗꓪ ꓝꓲ ꓔ ꓟ ꓔꓯ ꓬꓲ ꓠꓽ ꓠꓲ ꓠꓲꓹ ꓟꓽ ꓒꓴꓽ ꓠꓲꓹ ꓟꓽ ꓡꓱ ꓢꓲ ꓘꓰꓻ ꓬꓰ ꓟ ꓗꓪ ꓐꓰ ꓫꓸ ꓓꓴ ꓘꓶꓻ ꓡꓶꓽ ꓓꓴ ꓔꓳ ꓙꓳ ꓡ ꓟ ꓔꓯ ꓡꓳ ꓟꓳ ꓪ ꓓꓻ ꓡꓳ꓿ ꓝꓮꓲ ꓠꓬ ꓠꓬꓲꓽ ꓚ ꓟꓲꓽ ꓕꓳ ꓶ 29 ꓕꓱ 11 ꓝꓲꓸ ꓗꓪ ꓮ ꓡꓲ ꓐꓯ ꓐꓰ ꓕꓽ ꓥꓳ ꓡꓰ ꓪꓴ-ꓢ ꓐꓯ ꓘꓶ ꓗꓪ ꓥꓪ ꓤ ꓐꓴ ꓙꓳ ꓞꓳ ꓐꓴ ꓕꓽ ꓬꓰ ꓙꓳ ꓬꓲ ꓧꓳꓽ ꓧꓪ ꓔꓯ ꓬꓰ ꓙ ꓢꓴ ꓬꓲꓻ ꓙ ꓢꓴ ꓬꓰ ꓠꓹ ꓟ ꓠꓴ ꓪꓽ ꓔꓯ ꓢꓲ ꓔ ꓟ ꓥ ꓡꓳ ꓐꓰ ꓕꓲ ꓐꓯ ꓥꓳ ꓡꓰ꓿ ꓕꓱ ꓗꓪ ꓕꓱ ꓡꓱ ꓐꓯ ꓔ ꓡꓳ꓿ ꓪꓴꓸ ꓟ ꓑꓶꓸ ꓓꓴ ꓙꓳ ꓠꓽ ꓠꓲ ꓪꓴ-ꓢ ꓟꓲꓽ ꓗꓪ ꓥꓳ ꓡꓰ ꓬꓲ ꓠꓽ ꓠꓲ ꓠꓲꓹ ꓒꓴꓽ ꓠꓲꓹ ꓡꓱꓻ ꓡꓱˍ ꓡꓰ ꓣꓱꓽ ꓙ ꓠ ꓔ ꓐꓷˍ ꓐꓰ ꓟ ꓔꓯ ꓣꓳ ꓡꓳꓸ ꓟꓳꓻ ꓪ ꓓꓻˍ ꓡꓳ꓿ ꓝꓮꓲ ꓠꓬꓲ ꓡꓱ ꓕꓳ ꓶ 12 ꓕꓱ 15 ꓝꓲꓸ ꓗꓪ ꓮ ꓡꓲ ꓐꓯ ꓮ ꓡꓲ ꓕꓲ ꓫꓵꓽ ꓟꓳˍ ꓐꓯ ꓕꓽ ꓥꓳ ꓡꓰ ꓝꓲ ꓓꓴ ꓒꓳ-ꓡꓳ ꓡꓰ ꓥꓳ ꓡꓰ ꓘꓳ-ꓡꓲ-ꓕꓴ ꓢꓴ ꓐꓱ ꓖꓶ ꓠꓽ ꓠꓲ ꓬꓲ ꓠꓽ ꓠꓲ ꓮ ꓡꓲ ꓬꓰ ꓐꓯ ꓠꓬ ꓬꓲ ꓠꓽ ꓠꓲ ꓥꓳ ꓡꓰ ꓬꓲ ꓙꓵꓹ ꓖꓶ ꓠ ꓖꓶ ꓥꓳ ꓡꓰ ꓬꓲ ꓠꓽ ꓠꓲ ꓢꓯꓼ ꓟꓬ ꓑ ꓖꓶ ꓠ ꓚꓲ ꓥꓳ ꓡꓰ ꓬꓲ ꓠꓽ ꓠꓲ ꓢꓯꓼ ꓕꓴ ꓪꓴꓽ ꓧꓶ ꓗꓪ ꓛꓲ ꓘꓳ-ꓡꓲ-ꓕꓴ ꓐꓱ ꓶ ꓬꓲ ꓠꓽ ꓠꓲ ꓮꓽ ꓘꓶꓸ ꓢꓯꓼ ꓕꓴ ꓥ꓿ ꓪꓴ-ꓢ ꓐꓱ ꓶ ꓬꓲ ꓠꓽ ꓠꓲ ꓮꓽ ꓘꓶꓸ ꓡꓰ ꓢꓯꓼ ꓕꓴ ꓥ ꓐꓯ ꓟ ꓔꓯ ꓣꓳ ꓡꓳꓸ ꓟꓳꓻ ꓪ ꓓꓻˍ ꓡꓳ꓿ ꓖꓳ ꓟ ꓑꓶꓸ ꓓꓴ ꓣꓳ ꓔꓯ ꓫꓸ ꓓꓴ ꓘꓶꓽ ꓓꓴ ꓕꓲ ꓫꓵꓽ ꓥꓳ ꓡꓰ ꓣꓳ ꓔꓯ ꓔꓳꓹ ꓚꓳ ꓡ ꓔꓯ ꓠꓲ ꓣꓳ ꓠꓽ ꓠꓲ ꓮ ꓡꓲ ꓑꓶꓸ ꓓꓴ ꓮꓸ ꓫꓵ ꓥ ꓑꓶꓸ ꓓꓴ ꓣꓳ ꓠꓲ ꓕꓱ ꓡꓱ ꓔꓳꓹ ꓚꓳ ꓡ ꓐꓷˍ ꓐꓯ ꓟ ꓬꓲ ꓑꓶꓸ ꓓꓴ ꓟ ꓔꓯ ꓣꓳ ꓠꓲ ꓓꓴꓽ ꓙ ꓖꓪ ꓠꓲ ꓠ ꓔ ꓐꓷˍ ꓐꓰ ꓡꓳꓸ ꓟꓳꓻ ꓪ ꓓꓻˍ ꓡꓳ꓿ ꓖꓳ ꓡꓱ ꓠꓬꓲ ꓥꓳ ꓡꓰ ꓣꓳ ꓤꓲ ꓗꓪ ꓥꓳ ꓡꓰ ꓗꓹ ꓛꓲˍ ꓟ ꓮꓸ ꓫꓵ ꓗꓪˍ ꓟꓲ ꓟꓽ ꓥ ꓪꓴꓽ ꓧꓶ ꓪꓴꓽ ꓡꓰ ꓠꓲꓹ ꓟ ꓫꓸ ꓓꓴ ꓟꓽ ꓙꓳ ꓙꓳ ꓥꓳ ꓡꓰ ꓢꓲ ꓡꓲ ꓐꓰ ꓟꓶ ꓠꓹ ꓟ ꓐꓱ ꓶ ꓕꓲ ꓗ ꓕꓲ ꓧꓶꓹ ꓙꓳ ꓟꓬꓱꓽ ꓬꓰ ꓢꓯꓼ ꓕꓴˍ ꓟ ꓗꓪ ꓥꓳ ꓡꓰ ꓮ ꓠꓯ ꓮ ꓡꓲ ꓔ ꓠꓬꓲ ꓥ ꓠꓽ ꓕꓲ ꓠꓬ ꓗꓷ ꓡ ꓟꓴ ꓮ ꓡꓲ ꓔ ꓠꓬꓲ ꓥ ꓠꓽ ꓕꓲ ꓠꓬ ꓠꓲꓹ ꓟ ꓟꓽ ꓫ ꓓꓴ ꓔꓳꓹ ꓙꓳ ꓡ ꓐꓯ ꓟ ꓕꓱ ꓟ ꓠꓬ ꓮ ꓡꓲ ꓫꓵꓽ ꓗꓪ ꓥ ꓐꓯ ꓕꓲ ꓗ ꓕꓲ ꓧꓪꓹ ꓣꓳ ꓥ ꓥꓳ ꓡꓰ ꓣꓳ ꓔꓯ ꓝꓲ ꓔ ꓟ ꓟꓬꓱꓽ ꓕꓲ ꓟ ꓟ ꓔꓯ ꓥꓳ ꓡꓰ ꓣꓳ ꓠꓽ ꓠꓲ ꓠꓲꓹ ꓟ ꓒꓴꓽ ꓠꓲꓹ ꓟ ꓡꓱ ꓢꓴ ꓡꓰ ꓝꓲ ꓡ ꓪ ꓡꓰ ꓣꓳ ꓠꓽ ꓠꓲ ꓕꓱ ꓡꓱ ꓠꓲꓹ ꓟ ꓗꓪ ꓠꓯꓸ ꓕꓲ ꓙꓽ ꓟꓶ ꓬꓰ ꓕꓲ ꓣꓱꓽ ꓬꓰ ꓢꓯꓼ ꓕꓴ ꓔꓬ ꓥꓳ ꓐꓯ ꓠꓲ ꓣꓳ ꓠꓲꓹ ꓟ ꓥ ꓟꓲ ꓢꓲ ꓡꓲ ꓟ ꓟꓽ ꓙꓳ ꓥ꓿ ꓗꓸ ꓛꓲ ꓟ ꓟꓽ ꓙꓳ ꓖꓳ ꓡꓱ ꓐꓯ ꓥ ꓟꓲ ꓣꓳ ꓠꓽ ꓠꓲ ꓝꓲ ꓡ ꓟ ꓟꓬꓱꓽ ꓔꓯ ꓣꓳ ꓠꓲ ꓠꓲꓹ ꓒꓴꓽ ꓠꓲꓹ ꓡꓱ ꓣꓳ ꓠꓲꓹ ꓡꓱ ꓟ ꓗꓪ ꓐꓰ ꓬꓰ ꓥꓳ ꓐꓯ ꓕꓯ ꓠꓯ ꓠꓲꓹ ꓟ ꓥ ꓟꓲ ꓢ ꓮꓸ ꓫꓵ ꓥ ꓟꓲ ꓥꓳ ꓡꓰ ꓢꓲ ꓡꓲ ꓤ ꓐꓰ ꓣꓳ ꓟꓬꓱꓽ ꓑꓶꓸ ꓕꓱ ꓟ ꓔꓯ ꓬꓲ ꓒꓬꓱꓼ ꓡ ꓓꓻ ꓟ ꓔꓯ ꓡꓳꓸ ꓟꓳꓻ ꓪ ꓓꓻ꓿ ꓝꓮꓲ ꓬꓲ ꓟꓶ ꓕꓲ ꓘꓶꓽ ꓗꓪ ꓥꓪ ꓘꓶꓽ ꓕꓲ ꓘꓶꓽ ꓗꓪ ꓬꓲ ꓑꓶꓸ ꓐꓯ ꓟ ꓗꓪ ꓐꓰ ꓥꓳ ꓡꓰ ꓣꓳ ꓶꓼ ꓓꓰ ꓘꓶꓽ ꓪꓽ ꓘꓴ ꓘꓶꓽ ꓕꓱ ꓟ ꓔꓯ ꓟꓽ ꓟꓶˍ ꓟ ꓬꓲ ꓑꓶꓸ ꓕꓱ ꓟ ꓠꓯ ꓮꓸ ꓫꓵ ꓥ ꓐꓯ ꓕꓽ ꓥꓳ ꓡꓰ ꓟꓽ ꓟꓶˍ ꓟ ꓬꓲ ꓑꓶꓸ ꓔꓯ ꓟꓳꓸ ꓥꓳ ꓡꓰ ꓬꓲ ꓪꓴꓸ ꓕꓲ ꓟ ꓠꓽ ꓠꓲ ꓣꓳ ꓶꓼ ꓓꓰ ꓘꓶꓽ ꓔꓯ ꓪꓴ-ꓢ ꓡꓰ ꓟꓽ ꓓ ꓔꓳꓹ ꓖꓶ ꓡ ꓟ ꓬꓲ ꓑꓶꓸ ꓠꓽ ꓠꓲ ꓮꓽ ꓟꓬꓹ ꓫꓵꓽ ꓙꓳˍ ꓟ ꓥ꓿ ꓣꓳ ꓙꓵꓻ ꓠꓲꓹ ꓟꓽ ꓡꓳꓼˍ ꓟ ꓗꓪ ꓐꓰ ꓥ ꓥ ꓠꓬ ꓣꓳ ꓪꓴ-ꓢ ꓠꓲꓹ ꓡꓶꓽ ꓔꓯ ꓟꓽ ꓧꓪ ꓧꓪ ꓣꓳ ꓚꓲ ꓛꓬ ꓠꓲꓹ ꓡꓶꓽ ꓔꓯ ꓡꓰ ꓓꓴꓽ ꓙꓽ ꓢꓲ ꓣꓳ ꓟꓶ ꓠꓲꓹ ꓫꓵˍ ꓟ ꓔꓯ ꓓꓴꓽ ꓙꓽ ꓢꓲ ꓣꓳ ꓠꓲ ꓶꓼ ꓓꓰꓽˍ ꓟ ꓗꓪ ꓐꓰ ꓥ ꓟꓲ ꓟꓽ ꓟꓶˍ ꓟ ꓥꓳ꓿ ꓖꓶ ꓡꓰ ꓐꓯ ꓥ ꓟꓲ ꓠꓲꓹ ꓟꓲ ꓥꓳ ꓡꓰ ꓣꓳ ꓡꓳꓸ ꓧꓳ ꓬꓰ ꓗꓷ ꓟ ꓣꓳ ꓥꓳ ꓡꓰ ꓣꓳ ꓕꓲ ꓧꓶꓹ ꓕꓲ ꓧꓶꓹ ꓣꓳ ꓓꓴꓽ ꓙꓽ ꓟꓽ ꓛꓵ ꓫꓵꓽ ꓗꓪ ꓐꓰ ꓥꓳ ꓡꓰ ꓘꓶꓽ ꓗꓪ ꓐꓰ ꓕꓱ ꓐꓰ ꓢꓯꓼ ꓖꓶ ꓡꓯꓽ ꓘꓳ ꓠꓲꓹ ꓫꓵˍ ꓟ ꓥ ꓡꓳ꓿ ꓬꓲ ꓪꓴꓸ ꓕꓲ ꓟ ꓠꓬ ꓮ ꓡꓲ ꓫꓵꓽ ꓥ ꓐꓯ ꓕꓯ ꓙꓻ ꓡꓯꓽ ꓘꓳˍ ꓟ ꓚꓱꓹ ꓗꓪ ꓥꓳ ꓡꓰ ꓘꓶꓻ ꓡꓶꓽ ꓓꓴ ꓙꓳˍ ꓟ ꓑꓶꓸ ꓓꓴ ꓥ ꓟꓲ ꓣꓳ ꓶꓼ ꓓꓰꓽ ꓘꓶꓽ ꓕꓱ ꓟ ꓔꓯ ꓟꓽ ꓟꓶˍ ꓟ ꓥ ꓟꓲ ꓙꓳ ꓡ ꓐꓷˍ꓿ ꓖꓳ ꓟ ꓠꓯ ꓟ-ꓕꓲ ꓕꓳ ꓶ 5 ꓕꓱ 23 ꓝꓲꓸ ꓗꓪ ꓐꓰ 25 ꓝꓲꓸ ꓗꓪ ꓥꓳ ꓡꓰ ꓮ ꓡꓲ ꓫꓵꓽ ꓕꓲ ꓟ ꓟꓳꓻˍ ꓐꓯ ꓕꓯ ꓠꓲ ꓥꓳ ꓡꓰ ꓢꓲ ꓒꓽ ꓬꓰ-ꓢꓴ ꓡ ꓡꓲ ꓐꓯˍ ꓐꓯ ꓕꓽ ꓪꓴ-ꓢ ꓟꓲꓽ ꓙꓬ ꓗꓪ ꓔꓲ ꓓꓴ ꓔꓲ ꓡ ꓕꓯ ꓙꓳ꓿ ꓪꓴ-ꓢ ꓟꓲꓽ ꓙꓬ ꓗꓪ ꓔꓲ ꓓꓴ ꓔꓲ ꓡ ꓕꓯ ꓠꓴ ꓠꓲꓹ ꓟ ꓘꓴ ꓠꓯꓸ ꓗꓪ ꓠꓴ ꓔꓯ ꓢꓴ ꓡ ꓛꓴ ꓕꓲ ꓣꓳ ꓡꓰ ꓥꓳ ꓡꓰ ꓠꓲꓹ ꓟ ꓫꓸ ꓡꓰˍ ꓟ ꓔꓯ ꓠꓴ ꓙꓳˍ ꓟ ꓔꓯ ꓠꓴ ꓓꓴꓽ ꓙꓽ ꓛꓬ ꓥꓳ ꓐꓯ ꓠꓴ ꓔꓲ ꓓꓴ ꓔꓲ ꓟ ꓗꓷ ꓔꓲ ꓢꓲ ꓠꓲ ꓖꓰ ꓢꓲ ꓠꓲ ꓬꓲ ꓔ ꓔꓲ ꓧꓳꓹ ꓡꓰ ꓧꓳ ꓝꓲ ꓢꓲ ꓕꓲ ꓐꓰ ꓐꓯ꓿ ꓖꓳ ꓟ ꓑꓶꓸ ꓓꓴ ꓣꓳ ꓪꓴ-ꓢ ꓔꓯ ꓮ ꓟꓬ ꓛꓲ ꓥꓳ ꓡꓰ ꓓꓳꓹ ꓟꓴ ꓔꓬ ꓫꓱꓸ ꓖꓴ ꓔꓬ ꓪꓴ-ꓢ ꓔꓯ ꓥ ꓠꓲꓹ ꓠꓴˍ ꓡꓳ ꓐꓰ ꓮ ꓟꓬ ꓐꓯ ꓔꓬ ꓐꓯ ꓥ ꓟꓲ ꓣꓳ ꓒ ꓕꓲ ꓒ ꓠꓴ ꓗꓪ ꓟ ꓡ ꓛꓳ ꓔꓯ ꓥ ꓟꓲ ꓣꓳ ꓙ ꓡꓱ ꓘꓳˍ ꓟ ꓚꓱꓹ ꓕꓲ ꓟ ꓘꓴ ꓠꓯꓸ ꓗꓪ ꓘꓶꓻ ꓡꓶꓽ ꓓꓴ ꓠꓲꓹ ꓟ ꓟꓽ ꓫ ꓡꓰ ꓓꓴ ꓙꓳˍ ꓥꓳ ꓐꓯ ꓕꓯ ꓠꓯ ꓪꓴ-ꓢ ꓟꓲꓽ ꓙꓬ ꓗꓪ ꓡ ꓢꓲ ꓪꓴ-ꓢ ꓔꓯ ꓮ ꓠꓯ ꓫꓱꓸ ꓖꓶ ꓟꓴꓽ ꓗꓪ ꓛꓲ ꓐꓯ ꓥ ꓟꓲ ꓮꓸ ꓫꓵ ꓙꓲ ꓖꓴ ꓟꓽ ꓙꓳˍ ꓟ ꓔꓯ ꓣꓳ ꓡꓳꓸ ꓟꓳꓻ ꓪ ꓓꓻ ꓐꓷ ꓡꓳꓸ ꓟꓳꓻ ꓪ ꓓꓻ ꓡꓳ ꓥ꓿ ꓝꓮꓲ ꓠꓬꓲ ꓟ ꓕꓲ ꓟ ꓠꓯ ꓮꓸ ꓫꓵ ꓕꓲ ꓟ ꓥ ꓐꓯ ꓕꓯ ꓠꓲ ꓕꓲ ꓦꓲ ꓡ ꓞꓳ ꓦꓲ ꓢꓲ ꓒꓽ ꓦꓲ ꓢꓲ ꓟ ꓥꓳ ꓡꓰ ꓟꓽ ꓒꓴ ꓡꓯꓽ ꓘꓳˍ ꓟ ꓑꓶꓸ ꓓꓴ ꓥ ꓟꓲ ꓣꓳ ꓶꓼ ꓓꓰ ꓘꓶꓽ ꓕꓱ ꓟ ꓔꓯ ꓟꓶ ꓪ ꓟꓽ ꓓ ꓟ ꓔꓯ ꓡꓳꓸ ꓟꓳꓻ ꓪ ꓓ꓿ ꓖꓳ ꓟ ꓠꓬꓲ ꓕꓲ ꓒꓲ-ꓕꓴ 3 ꓕꓱ 7 ꓝꓲꓸ ꓗꓪ ꓮ ꓡꓲ ꓐꓯˍ ꓐꓯ ꓕꓯ ꓠꓯ ꓕꓲ ꓕꓲ ꓘꓶꓽ ꓗꓪ ꓬꓲ ꓠꓲ ꓫꓸ ꓡꓳ ꓥ꓿ ꓕꓲ ꓒꓲ-ꓕꓴ 3 ꓕꓱ 7 ꓝꓲꓸ ꓗꓪ ꓖꓳ ꓟ ꓡꓰ ꓐꓰ ꓤ ꓖꓴ ꓣꓱꓽ ꓢꓴ ꓐꓴˍ ꓟꓲ ꓠꓴ ꓪꓽ ꓪꓽ ꓘꓴˍ ꓟ ꓗꓪ ꓗꓽ ꓔ ꓓꓴ ꓟꓽ ꓙꓳ ꓠꓹ ꓟ ꓠꓴ ꓪꓽ ꓤ ꓟꓶ ꓐꓴˍ ꓐꓰ ꓛꓳ ꓒꓴꓽ ꓡꓯꓽ ꓘꓳˍ ꓟ ꓠꓯꓸꓼ ꓗꓪ ꓛꓳ ꓙꓳ ꓙꓳ꓿ ꓤ ꓟꓶ ꓤ ꓠꓯ ꓠꓴ ꓢꓲ ꓟꓽ ꓞꓲ ꓢꓯꓼ ꓐꓽˍ ꓟ ꓥ ꓠꓬꓲ ꓠꓴˍ ꓐꓰ ꓕꓲ ꓡꓰ ꓢꓯꓼ ꓟꓬ ꓣꓱꓽ ꓛꓰ ꓟꓶ ꓢꓴ ꓥ ꓠꓬꓲ ꓬꓲ ꓔꓯ ꓒꓴꓽ ꓠꓬꓲˍ ꓡꓳ ꓐꓰ ꓕꓲ ꓐꓯˍ꓿ ꓖꓳ ꓟ ꓑꓶꓸ ꓓꓴ ꓥ ꓣꓳ ꓔꓬ ꓕꓲ ꓧꓶꓸ ꓣꓳ ꓡꓳꓸ ꓘꓳ ꓬꓰˍ ꓟ ꓥꓳ ꓡꓰ ꓣꓳ ꓦꓲ ꓘꓴꓽ ꓗꓪ ꓟ ꓥ ꓟꓲ ꓮꓽ ꓘꓶꓸ ꓣꓳ ꓚꓬꓹ ꓐ ꓣꓳ ꓦꓲ ꓘꓴꓽ ꓗꓪ ꓕꓲ ꓦꓲ ꓡ ꓚꓳ ꓡꓰ ꓦꓲ ꓢꓲ ꓒꓽ ꓦꓲ ꓢꓲ ꓟ ꓥꓳ ꓡꓰ ꓟꓽ ꓒꓴꓽ ꓡꓯꓽ ꓘꓳˍ ꓥꓳ ꓐꓯ ꓠꓲ ꓣꓳ ꓶꓼ ꓓꓰ ꓘꓶꓽ ꓪꓽ ꓘꓴ ꓘꓶꓽ ꓕꓱ ꓟ ꓔꓯ ꓗꓽ ꓔ ꓓꓴ ꓗ ꓡ ꓐꓷˍ ꓐꓰ ꓣꓳ ꓡꓲ ꓖꓶ ꓗ ꓡ ꓚꓰꓼ ꓐꓷˍ ꓐꓰ ꓢꓲ ꓠꓲ ꓥꓪ ꓪꓴ-ꓢ ꓐꓯ ꓘꓶꓽ ꓗꓪ ꓐꓰ ꓕꓱ ꓐꓰ ꓕꓲ ꓙꓳˍ ꓐꓷˍ ꓐꓰ ꓮꓽ ꓙꓵ ꓢꓴ ꓔꓯ ꓥꓪ ꓡꓰ ꓕꓲ ꓐꓰ ꓬꓲꓼ ꓠꓲꓹ ꓖꓶ ꓠꓲꓹ ꓫꓵˍ ꓟ ꓥ ꓡꓳ ꓥ꓿ ꓖꓳ ꓟ ꓑꓶꓸ ꓓꓴ ꓠꓲꓹ ꓟꓲ ꓟꓶ ꓘꓶꓽ ꓣꓳ ꓪꓴ-ꓢ ꓐꓯ ꓘꓶꓽ ꓗꓪ ꓐꓰ ꓬꓲꓼ ꓠꓲꓹ ꓖꓶˍ ꓟ ꓥꓪ ꓡꓰ ꓢꓯꓼ ꓖꓶ ꓡꓯꓽ ꓘꓳˍ ꓟ ꓠꓯ ꓬꓲ ꓕꓲ ꓟꓳꓼ ꓠꓯ ꓬꓲ ꓑꓶꓸ ꓐꓯˍ ꓟ ꓗꓪ ꓐꓰ ꓟꓽ ꓥ꓿ ꓬꓲ ꓑꓶꓸ ꓣꓳ ꓮ ꓡꓲ ꓫꓵꓽ ꓣꓳ ꓠꓯꓸ ꓗꓪ ꓔꓳꓹ ꓙꓳ ꓡ ꓐꓯ ꓥ ꓟꓲ ꓥꓪ ꓡꓰ ꓣꓳ ꓬꓲ ꓑꓶꓸ ꓕꓲ ꓟ ꓔꓯ ꓧꓶꓸ ꓙꓰ ꓚꓳꓹ ꓬꓲꓼ ꓙꓲ ꓢꓲ ꓥꓪ ꓡꓰ ꓚꓳꓹ ꓬꓲꓼ ꓙꓲ ꓢꓲ ꓠꓲ ꓣꓳ ꓬꓲ ꓑꓶꓸ ꓥ ꓕꓲ ꓗ ꓡ ꓟ ꓬꓲ ꓑꓶꓸ ꓕꓲ ꓟ ꓮ ꓡꓲ ꓥ ꓐꓰ ꓢꓲ ꓠꓲ ꓣꓳ ꓬꓲ ꓑꓶꓸ ꓟ ꓔꓯ ꓖꓰ ꓢꓲ ꓫꓬꓹ ꓔꓱꓹ ꓫꓬꓹ ꓑꓱꓹ ꓕꓲ ꓢꓲ ꓠꓲ ꓟꓽ ꓥ꓿ ꓟꓶꓽ ꓬꓲꓼ ꓓꓽ ꓟ ꓗꓯ ꓘꓹ ꓦꓲ ꓔꓳ ꓚꓴ ꓐꓯ ꓥꓳ ꓡꓰ ꓕꓯ ꓥꓳ ꓡꓰ ꓗꓯ ꓘꓹ ꓦꓲ ꓔꓳ ꓚꓴ ꓣꓳ ꓬꓲ ꓚꓴ ꓖꓳ ꓟ ꓔꓯ ꓣꓳ ꓟꓽ ꓢꓷꓸ ꓢꓷꓸ ꓠꓲꓹ ꓐꓯ ꓠꓲꓹ ꓙꓲ ꓗꓪ ꓮꓽ ꓘꓶꓸ ꓬꓲ ꓔꓬ ꓥꓳ ꓐꓯ ꓡꓯ ꓬꓲ ꓐꓶꓻ ꓬꓲ ꓐꓶꓻ ꓥꓳ ꓡꓰ ꓮ ꓕꓯ ꓖꓶ ꓪꓴꓸ ꓟ ꓔꓯ ꓓꓻ ꓡꓰ ꓠꓹ ꓟ ꓮ ꓕꓯ ꓖꓶ ꓪꓴꓸ ꓟ ꓔꓯ ꓠꓽ ꓡꓰ ꓠꓹ ꓟ ꓬꓲ ꓚꓱꓹ ꓠꓽ ꓠꓲ ꓟꓽ ꓙꓳ꓿ ꓣꓳ ꓚꓳꓹ ꓬꓲꓼ ꓙꓲ ꓢꓲ ꓠꓲ ꓣꓳ ꓮ ꓡꓲ ꓔ ꓬꓲ ꓕꓲ ꓗ ꓡ ꓐꓷˍ ꓐꓯ ꓬꓲ ꓑꓶꓸ ꓕꓲ ꓟ ꓔꓯ ꓟꓽ ꓓ ꓟꓽ ꓢ ꓠꓹ ꓐ ꓕꓲ ꓓꓴꓽ ꓙꓽ ꓢꓲ ꓬꓲ ꓑꓶꓸ ꓖꓳ ꓟ ꓔꓯ ꓥꓳ ꓡꓰ ꓙꓲ ꓡ ꓠꓹ ꓟ ꓐꓱ ꓧ ꓡ ꓠꓹ ꓟ ꓐꓱ ꓠꓲ ꓫꓬꓹ ꓔꓱꓹ ꓠꓽ ꓔ ꓐꓽ ꓐꓰ ꓢꓲ ꓠꓲ ꓥꓪ ꓬꓲ ꓑꓶꓸ ꓗꓪ ꓐꓰ ꓢꓲ ꓠꓲ ꓬꓲ ꓪꓴꓸ ꓕꓲ ꓘꓶꓽ ꓠꓯ ꓧꓹ ꓙꓰ ꓠ ꓗꓷ ꓡꓰ ꓟ ꓬꓲ ꓑꓶꓸ ꓐꓰ ꓢꓲ ꓠꓲ ꓥꓪ ꓮ ꓡꓲ ꓮꓸ ꓫꓵ ꓑꓶꓸ ꓓꓴ ꓧꓹ ꓙꓰ ꓠ ꓗꓷ ꓡꓰ ꓮꓸ ꓓꓯ ꓙꓰ ꓬꓲ ꓪꓽ ꓥꓳ ꓡꓰ ꓬꓲ ꓪꓽ ꓠꓯ ꓪꓴ-ꓢ ꓔꓯ ꓟꓽ ꓠ ꓡꓳꓸ ꓟ ꓗꓪ ꓐꓰ ꓕꓽ ꓙꓽ ꓐꓯ ꓟ ꓔꓯ ꓙꓽ ꓟ ꓗꓪ ꓐꓰ ꓟ ꓥ꓿ ꓝꓮꓲ ꓠꓬꓲ ꓬ-ꓗꓴ ꓠꓬꓲ ꓥꓳ ꓡꓰ ꓢꓴ ꓶ ꓦꓴ ꓬꓲ ꓬꓲ ꓶ ꓦꓴ ꓬꓲ ꓬꓲ ꓶ ꓥꓳ ꓙꓱ ꓗꓷ ꓔꓯ ꓬꓲ ꓦꓴ ꓟ ꓗꓪ ꓐꓰ ꓬꓲ ꓥ ꓟꓲ ꓥꓳ ꓡꓰ ꓠꓲꓹ ꓠꓴ ꓟ ꓮ ꓐ ꓮ ꓟ ꓗꓪ ꓐꓰ ꓥ ꓟꓲ ꓧꓹ ꓙꓰ ꓘꓰꓹ ꓙꓰ ꓠ ꓗꓷ ꓟ ꓔꓯ ꓡꓳꓸ ꓟꓳ ꓪ ꓓ꓿ ꓝꓮꓲ ꓠꓬꓲ ꓘꓶꓽ ꓕꓲ ꓘꓶꓽ ꓗꓪ ꓐꓰ ꓥꓳ ꓡꓰ ꓬꓲꓼ ꓠꓲꓹ ꓢꓯꓼ ꓖꓶ ꓡꓯ ꓘꓳ ꓙ ꓗꓷ ꓟ ꓠꓯ ꓙꓲ ꓙꓲ ꓙꓳ ꓟ ꓗꓪ ꓙꓲ ꓟꓽ ꓪ ꓟ ꓬꓲ ꓑꓶꓸ ꓠꓽ ꓠꓲ ꓥꓳ ꓡꓰ ꓠꓲꓹ ꓟ ꓦꓶ ꓟ ꓗꓪ ꓐꓰ ꓥꓳ ꓡꓰ ꓪꓴ-ꓢ ꓡꓰ ꓖꓶ ꓙ ꓟꓳ ꓟ ꓗꓪ ꓥ ꓟꓲ ꓟꓽ ꓫꓵ ꓬꓰ ꓟ ꓟꓳ ꓫꓵ ꓙ ꓟꓲ ꓗꓪ ꓐꓰ ꓢꓳ ꓙ ꓡꓯ ꓘꓳ ꓗꓷ꓿ ꓢ ꓟ ꓕꓲ ꓟ ꓠꓯ ꓧꓪꓸ ꓡꓰ ꓠꓹ ꓟ ꓗꓪ ꓟꓽ ꓧꓪꓸ ꓥꓳ ꓡꓰ ꓟꓶ ꓙꓲ ꓙꓳ ꓟ ꓗꓪ ꓟꓽ ꓟꓶ ꓟ ꓥꓳ ꓡꓰ ꓕꓱ ꓟ ꓠꓯ ꓥꓳ ꓡꓰ ꓮ ꓘꓶ ꓠ ꓡꓰ ꓪꓴ-ꓢ ꓡꓰ ꓥꓳ ꓡꓰ ꓖꓴ ꓜꓴ ꓔꓯ ꓕꓽ ꓣꓴ ꓢꓴ ꓔꓯ ꓦꓴ ꓔꓯ ꓟ ꓖꓴ ꓜꓴ ꓕꓲ ꓫꓵꓽ ꓥ ꓟꓲ ꓕꓽ ꓦꓴ ꓕꓽ ꓫ ꓔ ꓐꓰ ꓐꓯ ꓔ ꓟ ꓔꓯ ꓥ ꓟꓲ ꓠꓬ ꓠꓲ ꓠꓲꓹ ꓦꓯꓸ ꓟ ꓠꓲꓹ ꓟ ꓗꓪ ꓐꓰ ꓠꓬ ꓫ ꓔ ꓟ ꓑꓶꓸ ꓓꓴ ꓬꓲ ꓟꓶ ꓗꓪ ꓬꓲ ꓥ ꓟꓲ ꓢꓯꓼ ꓟꓬ ꓟꓶ ꓡꓰ ꓗꓪ ꓛꓲ ꓗꓷ ꓡꓰ ꓟ ꓔꓯ ꓣꓳ ꓡꓳꓸ ꓟꓳ ꓪ ꓓ ꓥ꓿ ꓝꓮꓲ ꓠꓬ ꓡꓲ ꓘꓶꓽ ꓕꓲ ꓘꓶꓽ ꓗꓪ ꓣꓳ ꓢꓳ ꓙ ꓡꓯ ꓘꓳ ꓗꓷ ꓟ ꓠꓬ ꓙꓽ ꓫꓸ ꓓꓴ ꓘꓶꓻ ꓡꓰ ꓓꓴ ꓔꓳꓹ ꓙꓳ ꓡ ꓟ ꓕꓱ ꓟ ꓠꓬ ꓮ ꓡꓲ ꓫꓵꓽ ꓬꓲ ꓑꓶꓸ ꓗꓪ ꓐꓰ ꓥ ꓐꓰ ꓕꓯ ꓥꓳ ꓡꓰ ꓪꓴ-ꓢ ꓡꓰ ꓬꓳ-ꓠ ꓔꓯ ꓝꓲ ꓔ ꓟ ꓟꓬꓱꓽ ꓐꓶꓽ ꓘꓶꓽ ꓕꓱ ꓟ ꓬꓲ ꓠꓽ ꓠꓲ ꓬꓲꓼ ꓠꓲꓹ ꓟꓽ ꓫꓵ ꓬꓲ ꓠꓽ ꓠꓲ ꓢꓯꓼ ꓕꓴ ꓠꓲꓹ ꓟꓽ ꓫꓵ ꓟ ꓗꓪ ꓐꓰ ꓟꓽ ꓥ꓿ ꓬꓲ ꓠꓽ ꓠꓲ ꓢꓯꓼ ꓕꓴ ꓠꓲꓹ ꓟꓽ ꓫꓵ ꓟ ꓘꓰꓻ ꓖꓬ ꓟ ꓗꓪ ꓐꓰ ꓘꓶꓻ ꓡꓶꓽ ꓓꓴ ꓟꓲ ꓦꓲ ꓕꓳ ꓥꓳ ꓙꓱꓽ ꓡ ꓟ ꓔꓯ ꓣꓳ ꓡꓳꓸ ꓟꓳ ꓪ ꓓꓻ ꓡꓳ꓿ ꓝꓮꓲ ꓥꓪ ꓘꓶꓽ ꓬꓲ ꓟꓶ ꓕꓲ ꓘꓶꓽ ꓗꓪ ꓡꓰ ꓥꓳ ꓡꓰ ꓣꓳ ꓶꓼ ꓓꓰꓽ ꓘꓶꓽ ꓕꓱ ꓟ ꓔꓯ ꓮ ꓡꓲ ꓔ ꓠꓲ ꓣꓳ ꓶꓼ ꓓꓰꓽ ꓘꓶꓽ ꓕꓱ ꓟ ꓔꓯ ꓟꓽ ꓟꓶ ꓪꓴ-ꓢ ꓠꓲ ꓮ ꓡꓲ ꓔ ꓠꓲ ꓟꓽ ꓒꓳꓹ ꓖꓶ ꓡ ꓐꓯ ꓕꓯ ꓠꓯ ꓥꓳ ꓡꓰ ꓣꓳ ꓛꓳ ꓒꓯꓹ ꓛꓳ ꓤ ꓗꓪ ꓐꓰ ꓥꓳ ꓡꓰ ꓙ ꓡꓯꓽ ꓘꓳ ꓟ ꓗꓪ ꓘꓶꓻ ꓡꓶꓽ ꓓꓴ ꓙꓳ ꓟ ꓑꓶꓸ ꓓꓴ ꓥ ꓟꓲ ꓪꓴ-ꓢ ꓡꓰ ꓣꓳ ꓶꓼ ꓓꓰꓽ ꓘꓶꓽ ꓔꓯ ꓟꓽ ꓓ ꓔꓳꓹ ꓖꓶ ꓡ ꓐꓷ꓿ ꓪꓴ-ꓢ ꓡꓰ ꓥꓳ ꓡꓰ ꓪꓴ-ꓢ ꓔꓯ ꓫꓱꓸ ꓖꓶ ꓟ ꓡꓰ ꓟꓽ ꓞꓲ ꓔꓯ ꓓꓳꓹ ꓟꓴ ꓡꓰ ꓟꓽ ꓞꓲ ꓪꓴ-ꓢ ꓡꓰ ꓥꓳ ꓡꓰ ꓣꓳ ꓔꓯ ꓥ ꓟꓲ ꓛꓳ ꓣꓳ ꓕꓲ ꓣꓳ ꓛꓳ ꓕꓲ ꓣꓳ ꓮ ꓡꓲ ꓐꓰ ꓙ ꓡꓯꓽ ꓘꓳ ꓔꓬ ꓐꓷ꓿ ꓥ ꓤ ꓠꓴ ꓐꓴ ꓕꓲ ꓣꓳ ꓛꓳ ꓕꓲ ꓣꓳ ꓮ ꓡꓲ ꓫꓵ ꓠꓲꓹ ꓟ ꓟꓽ ꓫ ꓢꓲ ꓠꓲ ꓥ ꓔꓯ ꓮ ꓡꓲ ꓫꓵ ꓕꓲ ꓫꓱꓸ ꓖꓶ ꓡ ꓐꓷ ꓢꓲ ꓪꓴ-ꓢ ꓡꓰ ꓮꓽ ꓙꓵ ꓢꓴ ꓔꓯ ꓕꓲ ꓛꓳ ꓔꓬ ꓐꓷ ꓐꓰ ꓗꓪ ꓐꓰ ꓡꓳꓸ ꓟꓳ ꓪ ꓓ꓿ ꓝꓮꓲ ꓠꓬ ꓦꓲ ꓢꓲ ꓒꓽ ꓥꓳ ꓡꓰ ꓕꓲ ꓦꓲ ꓡ ꓛꓳ ꓦꓲ ꓢꓲ ꓒꓽ ꓦꓲ ꓢꓲ ꓟ ꓥ ꓟꓲ ꓥꓳ ꓡꓰ ꓕꓲ ꓣꓳ ꓛꓳ ꓕꓲ ꓣꓳ ꓒꓴ ꓛꓳ ꓡꓯꓽ ꓘꓳ ꓟ ꓕꓱ ꓟ ꓟꓽ ꓙꓳ ꓥꓳ ꓐꓯ ꓕꓯ ꓠꓽ ꓠꓲ ꓥꓪ ꓣꓳ ꓪꓽ ꓘꓴ ꓘꓶꓽ ꓕꓱ ꓟ ꓔꓯ ꓘꓶꓻ ꓡꓶꓽ ꓓꓴ ꓗꓹ ꓔ ꓓꓴ ꓗꓷ ꓡ ꓐꓰ ꓪꓴ-ꓢ ꓐꓯ ꓘꓶ ꓗꓪ ꓕꓲ ꓒꓲ-ꓕꓴ ꓢ ꓕꓱ ꓫꓵꓽ ꓝꓲ ꓗꓪ ꓐꓰ ꓣꓳ ꓮꓽ ꓙꓵ ꓢꓴ ꓔꓯ ꓕꓱ ꓐꓰ ꓬꓲꓼ ꓠꓲꓹ ꓖꓶ ꓢꓯꓼ ꓖꓶ ꓡꓯꓽ ꓘꓳ ꓗꓷ ꓟ ꓠꓯ ꓕꓲ ꓗꓪ ꓛꓲ ꓡꓰ ꓥ ꓡꓳ꓿ ꓮꓽ ꓙꓵ ꓢꓴ ꓔꓯ ꓘꓶꓸ ꓫꓸ ꓟꓳ ꓪ꓿ ꓪꓽ ꓘꓴ ꓢ ꓠꓲꓹ ꓥ꓿ ꓕꓲ ꓞꓲꓼ ꓕꓲ ꓑ ꓢꓯꓸ ꓔꓬ ꓙꓳ ꓔꓬ ꓟ ꓥꓪ ꓠꓴꓽ ꓢꓯꓼ ꓟꓬ ꓝꓲ ꓒ ꓐꓹ ꓐ ꓪꓴ-ꓢ ꓠꓴ ꓔꓯ ꓫꓸ ꓟꓳ ꓥ ꓡꓳ꓿ ꓐꓹ ꓐ ꓠꓲꓹ ꓟꓲ ꓟꓶ ꓘꓶꓽ ꓗꓪ ꓐꓹ ꓐ ꓠꓴ ꓤ ꓠꓴ ꓐꓴ ꓥꓪ ꓠꓴꓽ ꓕꓲ ꓣꓳ ꓡꓰ ꓕꓲ ꓠꓯ ꓐꓹ ꓐ ꓮ ꓠꓴ ꓗꓪ ꓟ ꓡ ꓞꓳ ꓗꓪ ꓐꓰ ꓪꓴ-ꓢ ꓮ ꓔꓳꓹ ꓙꓳ ꓡ ꓟ ꓫꓵꓽ ꓪꓴꓽ ꓘꓶꓻ ꓡꓰ ꓓꓴ ꓬꓲ ꓫꓵꓽ ꓬꓲ ꓙꓲꓽ ꓕꓱ ꓟ ꓠꓯ ꓪꓴ-ꓢ ꓬꓲ ꓑꓶꓸ ꓠꓯ ꓮ ꓡꓲ ꓫꓵꓽ ꓗꓪ ꓐꓰ ꓥ ꓡ ꓐꓯ ꓟ ꓔꓯ ꓥꓪ ꓠꓴꓽ ꓠꓯ ꓓꓴ ꓓꓴ ꓤ ꓥꓪ ꓘꓶꓽ ꓗꓪ ꓐꓰ ꓢꓳ ꓙ ꓡꓯꓽ ꓘꓳ ꓗꓷ꓿ ꓕꓱ ꓟ ꓡꓰ ꓐꓰ ꓪꓴ-ꓢ ꓥꓪ ꓠꓴꓽ ꓠꓯꓸ ꓗꓪ ꓥ ꓟꓲ ꓠꓴ ꓡꓰ ꓬꓲꓻ ꓙ ꓢꓲ ꓠꓲ ꓐꓹ ꓐ ꓥꓪ ꓠꓴꓽ ꓠꓯꓸ ꓗꓪ ꓔꓳꓹ ꓙꓳ ꓡ ꓟ ꓫꓵꓽ ꓪꓴꓽ ꓕꓱ ꓟ ꓠꓲꓹ ꓫꓸ ꓟꓲ ꓫꓸ ꓓꓴ ꓥ ꓠꓯ ꓬꓲ ꓫꓵꓽ ꓬꓲ ꓙꓲꓽ ꓕꓲ ꓫꓵꓽ ꓔꓳꓹ ꓙꓳ ꓡ ꓟ ꓕꓱ ꓟ ꓔꓳꓹ ꓙꓳ ꓕꓯ ꓠꓯ ꓥꓪ ꓠꓴꓽ ꓠꓯꓸ ꓗꓪ ꓕꓱ ꓟ ꓘꓴꓽ ꓠꓯꓸ ꓗꓪ ꓮꓸ ꓫꓵ ꓑꓶꓸ ꓓꓴ ꓕꓱ ꓡꓰ ꓗꓹ ꓡ ꓐꓯ ꓟ ꓔꓯ ꓕꓱ ꓟ ꓔꓯ ꓬꓲ ꓑꓶꓸ ꓕꓱ ꓟ ꓔꓯ ꓥꓪ ꓠꓴꓽ ꓔꓯ ꓥ ꓟꓲ ꓡꓯꓼ ꓫꓵ ꓧꓪ ꓟꓴ ꓡꓰ ꓝꓲ ꓢꓲ ꓠꓲ ꓠꓴ ꓠꓯꓸ ꓗꓪ ꓦ ꓠꓯꓸ ꓗꓪ ꓪꓴꓽ ꓟꓴ ꓡ ꓟ ꓗꓪ ꓪ ꓜꓲ ꓙꓬ ꓙꓳ ꓡꓰ ꓠꓹ ꓟ ꓐꓱ ꓶ ꓠꓴ ꓤ ꓠꓴ ꓐꓴ ꓥꓪ ꓠꓴꓽ ꓮꓽ ꓙꓵ ꓢꓴ ꓘꓴꓽ ꓠꓯꓸ ꓗꓪ ꓘꓶꓻ ꓡꓶꓽ ꓓꓴ ꓔꓳꓹ ꓙꓳ ꓡ ꓕꓯ ꓬꓲ ꓑꓶꓸ ꓕꓱ ꓟ ꓔꓯ ꓠꓻ ꓐꓽ ꓕꓲ ꓓꓴꓽ ꓙꓽ ꓛꓲ ꓢꓲ ꓠꓲ ꓪꓴ-ꓢ ꓬꓲ ꓑꓶꓸ ꓕꓱ ꓟ ꓔꓯ ꓫꓬꓹ ꓑꓲ ꓗꓪ ꓟ ꓤ ꓠꓴ ꓐꓴ ꓒꓲꓼ ꓡ ꓠꓹ ꓟ ꓐꓱ ꓠꓴ ꓡꓰ ꓬꓲꓻ ꓙ ꓔ ꓙ ꓖꓶ ꓡꓯ꓿ ꓠꓲꓹ ꓟꓲ ꓕꓱ ꓗꓪ ꓠ ꓠꓹ ꓔꓬ ꓢꓴ ꓮꓽ ꓙꓵ ꓢꓴ ꓒ ꓕꓲ ꓒ ꓠꓴ ꓗꓪ ꓔꓬ ꓢꓴ ꓮꓽ ꓙꓵ ꓔꓯ ꓥ ꓟꓲ ꓪꓴ-ꓢ ꓠꓴ ꓬꓲꓻ ꓙ ꓔ ꓙ ꓖꓶ ꓡꓯ ꓐꓰ ꓖꓶ ꓔꓬ ꓕꓯ ꓠꓴ ꓐꓯ ꓘꓶ ꓕꓱ ꓟ ꓔꓯ ꓟꓽ ꓟꓲ ꓓꓰ ꓠꓹ ꓟ ꓐꓱ ꓙꓳ ꓢꓲ ꓒꓽ ꓬꓰ-ꓢꓴ ꓙꓲ-ꓢꓴ ꓟꓲ ꓗꓪ ꓐꓰ ꓐꓹ ꓐ ꓠꓴ ꓔꓯ ꓡꓯꓼ ꓙꓳ ꓥꓳ꓿ ꓕꓱ ꓡꓱ ꓐꓯ ꓡ ꓝꓲ꓿ ꓮ ꓟꓲ꓿ ꓫꓸ ꓟꓳ ꓪ꓿